ꓮꓽ ꓙꓵ ꓢꓴ ꓧꓪ ꓧꓪ꓿ ꓠꓬꓲ ꓟꓲ ꓕꓱ ꓕꓲ ꓙꓵꓹ ꓗꓪ ꓣꓳ ꓝꓮꓲ ꓕꓲ ꓧꓪ ꓙꓻ ꓡꓯꓽ ꓘꓳ ꓠꓬ ꓗꓷ ꓗꓹ ꓛꓲ ꓡꓳ꓿ ꓕꓱ ꓕꓲ ꓝꓲꓸ ꓠꓬ ꓣꓳ ꓟꓵꓽ ꓣꓳ ꓡꓳ ꓗꓪ ꓠꓬ ꓞꓹ ꓟ ꓠꓬ ꓮ ꓟꓬ ꓟꓽ ꓞꓲ ꓞꓹ ꓥꓳ ꓥ꓿ ꓟꓲꓽ ꓬꓰ ꓢꓴ ꓡꓰ ꓞꓹ ꓟꓸ ꓟꓲ ꓙꓽ ꓖꓶ ꓢꓴ ꓡꓰ ꓮꓽ ꓘꓶꓸ ꓞꓹ ꓕꓯ ꓥ꓾ ꓮꓽ ꓘꓶꓸ ꓬꓲꓼ ꓫꓸ ꓓꓴ ꓙꓳˍ ꓥ꓿ ꓞꓹ ꓢꓯꓼ ꓐꓴ ꓓꓴ ꓪꓴꓸ ꓓꓵ ꓗꓪ ꓠꓬꓲꓸ ꓠꓲꓹ ꓟ ꓗꓪ ꓠꓬꓲꓸ ꓖꓳ ꓓꓱ ꓗꓪ ꓠꓬꓲꓸ ꓞꓹ ꓞꓹ ꓢꓯꓼ ꓑꓶꓸ ꓓꓴ ꓕꓱ ꓡꓱ ꓗꓹ ꓖꓳ ꓡꓱ ꓡ ꓐꓯˍ ꓟꓲ ꓠꓬꓲꓸ ꓟꓲ ꓟꓶ ꓘꓶꓽ ꓗꓪ ꓣꓳ ꓟꓸ ꓟꓲ ꓓꓴ ꓓꓴ ꓤ ꓗꓪ ꓐꓰ ꓢꓯꓼ ꓖꓶ ꓡꓯꓽ ꓘꓳ ꓓꓴ ꓣꓳ ꓕꓲ ꓡꓰ ꓐꓰ ꓙꓻ ꓡꓯꓽ ꓘꓳ ꓠꓲꓹ ꓫꓵˍ ꓟ ꓑꓶꓸ ꓓꓴ ꓮꓽ ꓘꓶꓸ ꓗꓹ ꓛꓲ ꓪ꓿ ꓖꓳ ꓡꓱ ꓠꓬꓲꓸ ꓟꓲ ꓙꓻ ꓡꓯꓽ ꓘꓳ ꓠꓲꓹ ꓫꓵˍ ꓟ ꓠꓬ ꓪꓴ-ꓢ ꓔꓯ ꓟꓳꓻ ꓪ ꓚꓱꓹ ꓠꓬ ꓮ ꓡꓲꓳ ꓫꓵꓽ ꓥ ꓐꓯˍ ꓟ ꓗꓪ ꓐꓰ ꓙꓻ ꓡꓯꓽ ꓘꓳ ꓠꓲꓹ ꓫꓵˍ꓿ ꓣꓳ ꓟꓲ ꓠꓯ ꓡ ꓞꓳ ꓗꓳ ꓡꓳ ꓗꓪ ꓣꓳ ꓪꓴ-ꓢ ꓤ ꓠꓱ ꓐꓴ ꓪꓴ-ꓢ ꓔꓯ ꓟꓳꓻ ꓪ ꓠꓹ ꓟ ꓥ ꓟꓲ ꓕꓱ ꓟ ꓠꓬꓲ ꓬꓲ ꓔꓶ ꓙꓱꓼ ꓥꓳ ꓥ꓿ ꓕꓲ ꓤꓶꓻ ꓡꓱꓸꓼ ꓕꓲ ꓟꓳꓼ ꓡꓱꓸꓼ ꓦ ꓡꓱ ꓢꓲ ꓪꓴ-ꓢ ꓔꓯ ꓟꓳꓻ ꓙꓳ ꓟꓳꓻ ꓟꓽ ꓪ ꓗꓷ ꓡꓰ ꓐꓯ ꓠꓬꓲ ꓣꓳ ꓜꓶꓻ ꓐꓱ ꓶ ꓠꓬ ꓮꓽ ꓘꓶꓸ ꓢꓯꓼ ꓒꓯꓼ ꓓꓴ ꓙꓳˍ꓿ ꓖꓳ ꓡꓱ ꓠꓬꓲ ꓣꓳ ꓕꓲ ꓡꓱ ꓕꓲ ꓣꓳ ꓠꓬ ꓪꓴ-ꓢ ꓔꓯ ꓟꓳꓻ ꓪ ꓠꓹ ꓟ ꓬꓲ ꓚꓱꓹ ꓗꓷ ꓕꓱ ꓡꓱ ꓪꓴ-ꓢ ꓙꓽ ꓗꓷ ꓔ꓿ ꓟꓳ-ꓫꓲ ꓠꓬ ꓬꓲ-ꓢꓷ-ꓡꓰ ꓐꓴ ꓔꓯ ꓧꓳꓽ ꓢꓴ ꓥꓳ꓿ ꓖꓳ ꓢꓲ ꓠꓬꓲ ꓬꓲ ꓠꓬ ꓪꓴ-ꓢ ꓡꓰ ꓝꓲ ꓘꓶꓽ ꓑꓶꓸ ꓓꓴ ꓬꓲ-ꓢꓷ-ꓡꓰ ꓐꓴ ꓔꓯ ꓮꓽ ꓟꓲ ꓧꓳꓽ ꓪꓴ-ꓢ ꓕꓳ ꓶ ꓥ ꓟꓲ ꓬꓲ ꓔꓯ ꓡꓯꓼ ꓙꓱ ꓢꓲ ꓑ ꓫꓵꓽ ꓐꓴ ꓔꓯ ꓟꓸ ꓖꓶ꓿ ꓥ ꓠꓬ ꓟ-ꓠ ꓥ ꓟꓲ ꓖꓶ ꓤ꓾ ꓥ ꓠꓬ ꓡꓲ-ꓬ ꓥ ꓟꓲ ꓖꓶ ꓤ꓾ ꓥ ꓠꓬ ꓪꓴ-ꓢ ꓡꓰ ꓬꓲ ꓫꓵꓽ ꓬꓲ ꓙꓵꓽ ꓓꓵꓽ ꓙꓽ ꓟꓶ ꓓꓴ ꓬꓰˍ ꓟ ꓮꓽ ꓟꓬꓹ ꓥ ꓟꓲ ꓟꓳ-ꓫꓲ ꓜꓶꓻ ꓠꓯꓸꓼ ꓗꓪ ꓕꓱ ꓡꓱ ꓔꓳꓹ ꓜꓳꓽ ꓔꓬ꓿ ꓖꓳ ꓡꓱ ꓥ ꓟꓲ ꓕꓲ ꓠꓬꓲ ꓙꓳˍ ꓠꓬ ꓕꓱ ꓗꓪ ꓡꓳꓸ ꓠꓬꓲ ꓕꓯ ꓠꓬ ꓓꓳ ꓙꓰ ꓕꓳ ꓶ 33 ꓕꓱ ꓠꓯꓸꓼ ꓗꓪ ꓣꓳ ꓡꓳꓸ ꓠꓬꓲ ꓕꓯ ꓪꓴ-ꓢꓺꓳ ꓠꓴ ꓒꓬꓱꓽ ꓔꓯ ꓟꓳꓻ ꓠꓲꓹ ꓫꓵˍ ꓡꓰ ꓕꓱ ꓡꓱ ꓐꓯˍ꓿ ꓪꓴ-ꓢ ꓐꓯ ꓠꓬ ꓥꓪ ꓒꓬꓱꓽ ꓔꓯ ꓠꓬ ꓟꓳꓻ ꓟꓽ ꓓ꓿ ꓥꓪ ꓒꓬꓱꓽ ꓔꓯ ꓠꓬ ꓟꓳꓻ ꓠꓬ ꓡꓰ ꓥ ꓟꓲ ꓫꓵꓻ ꓡ ꓓꓴ ꓥ ꓟꓳꓻ ꓟꓽ ꓓ ꓕꓱ ꓡꓱ ꓐꓯˍ꓿ ꓖꓳ ꓕꓯ ꓣꓳ ꓠꓲꓹ ꓟ ꓙꓰ ꓡꓰ ꓓꓴ ꓥ ꓟꓽ ꓥ ꓐꓷ ꓕꓱ ꓟ ꓣꓳ ꓠꓬ ꓟꓲ ꓠꓯ ꓗꓪ ꓢꓯꓸ ꓔꓬ ꓟ ꓦꓬꓼ ꓠꓬꓲ ꓠꓯ ꓗꓪ ꓠꓬ ꓢꓲꓽ ꓫꓬ ꓟ ꓐꓰ ꓐꓬꓱꓼ ꓡꓱˍ ꓟ ꓪꓴ-ꓢ ꓔꓯ ꓠꓬ ꓣꓳ ꓠꓬꓲꓸ ꓟꓲ ꓟꓬ ꓢꓶꓽ ꓗꓪ ꓐꓰ ꓟꓳꓻ ꓟꓽ ꓓ ꓢꓰꓽ꓿ ꓖꓳ ꓡꓱ ꓟꓲ ꓙꓵꓻ ꓠꓲꓹ ꓗꓪ ꓐꓰ ꓙꓬ ꓠꓬ ꓮ ꓡꓲ ꓥ ꓟꓲ ꓕꓲ ꓠꓬꓲ ꓠꓬ ꓢꓲ ꓒꓽ ꓔꓯ ꓪꓴ-ꓢ ꓔꓯ ꓟꓳꓻ ꓪ ꓓꓴ ꓚꓱꓹ ꓥ ꓐꓷ꓿ ꓖꓳ ꓡꓱ ꓠꓬ ꓪꓴ-ꓢ ꓠꓬ ꓟꓳ-ꓫꓲ ꓔꓯ ꓐꓯˍ꓾ ꓟꓳ-ꓫꓲꓳ ꓠꓴ ꓕꓲ ꓠꓬꓲ ꓔꓯ ꓕꓲ ꓠꓬꓲ ꓟꓳꓻ ꓠꓲꓹ ꓫꓵˍ ꓠꓬ ꓥꓪ ꓒꓬꓱꓽ ꓚꓵ ꓔꓯ ꓠꓬ ꓠꓴ ꓟꓳꓻ ꓟꓽ ꓓ꓿ ꓖꓳ ꓡꓱ ꓥ ꓟꓲ ꓠꓴ ꓠꓬ ꓬꓸ ꓚꓱꓸ ꓕꓲ ꓟ ꓗꓪ ꓔꓬ꓿ ꓖꓳ ꓕꓯ ꓬꓸ ꓚꓱꓸ ꓗꓪ ꓔꓬ ꓕꓯ ꓪꓴ-ꓢ ꓗ ꓗꓷ ꓟ ꓮ ꓔꓯ ꓟꓳꓻ ꓡꓰ ꓕꓯ ꓐꓬꓱꓼ ꓡꓱꓼ ꓡꓱ ꓑꓶꓸ ꓡꓰꓳ ꓕꓱ ꓡꓱ ꓐꓯˍ꓿ ꓟꓳ-ꓫꓲ ꓣꓳˍ ꓡꓰ ꓐꓰ ꓟꓳ-ꓫꓲ ꓕꓱ ꓕꓲ ꓣꓳ ꓟ ꓐꓬꓱ ꓡꓱ ꓡꓱ ꓑꓶꓸ ꓡꓰ ꓕꓯ ꓠꓬ ꓬꓲ ꓡꓲ ꓚꓬꓹ ꓟꓽ ꓟꓶ꓿ ꓖꓳ ꓟ ꓐꓴ ꓑ ꓫꓬꓼ ꓐꓴ ꓟꓲꓽ ꓙꓬ ꓗꓪ ꓛꓲ ꓕꓯ ꓑ ꓫꓬꓼ ꓐꓴ ꓡꓰ ꓮꓽ ꓘꓶꓸ ꓓꓵꓽ ꓙꓽ ꓟꓶ ꓡꓳ꓿ ꓟꓳ-ꓫꓲ ꓒꓬꓱ ꓐꓬꓱ ꓡꓱ ꓐꓬꓱ ꓡꓱ ꓗꓷ ꓡꓰ ꓐꓴ ꓡꓯ ꓟꓽ ꓜꓳꓽ ꓪ ꓐꓯ ꓢꓲ ꓠꓲ ꓟꓶ ꓛ ꓙꓰ ꓡꓲ ꓢꓲ ꓠꓲ ꓑ ꓫꓬꓼ ꓐꓴ ꓡꓰ ꓫꓸ ꓕꓱ ꓠ ꓗꓷ ꓡꓰꓳ ꓕꓱ ꓡꓱ ꓐꓯ꓿ ꓖꓳ ꓡꓱ ꓠꓬꓲ ꓠꓬꓲꓸ ꓟꓲ ꓣꓳ ꓟꓲ ꓠꓯ ꓗꓪ ꓢꓯꓸ ꓔꓬ ꓟ ꓦꓲ ꓠꓯ ꓗꓪ ꓠꓬ ꓪꓴ-ꓢ ꓒꓬꓱꓽ ꓢꓲ ꓒꓽ ꓒꓬꓱꓽ ꓔꓯ ꓠꓬꓲ ꓣꓳ ꓟꓲ ꓠꓯ ꓡ ꓞꓳ ꓟꓽ ꓫꓬꓻ ꓟ ꓟꓽ ꓐꓲ ꓜꓲꓼ ꓟ ꓡ ꓞꓳ ꓠꓬꓲ ꓟꓽ ꓟꓳꓻ ꓪ ꓢꓰꓽ ꓐꓯˍ ꓟꓲ ꓟꓽ ꓟꓳꓻ ꓪ ꓓꓴ ꓪ ꓐꓴ ꓢꓲ ꓠꓲꓹ ꓟ ꓙꓲ ꓡꓳ ꓓꓴ ꓟꓽ ꓥ꓿ ꓢ ꓖꓪ ꓬꓲ ꓝꓲꓸ ꓛꓬ ꓕꓯ ꓣꓳ ꓔꓯ ꓠꓬꓲ ꓒꓬꓱꓽ ꓔꓳꓹ ꓟꓬ ꓔꓳꓹ ꓡꓯꓼ ꓒꓯꓹ ꓧꓪ ꓢꓲ ꓠꓴ ꓖꓴ ꓛꓲ ꓡ ꓪꓯ ꓐꓰ ꓣꓳ ꓔꓯ ꓕꓱ ꓡꓱ ꓐꓯ ꓡ ꓓꓴ ꓥꓳ꓿ ꓟꓬꓱꓽ ꓝꓲ ꓞꓳ ꓤ ꓐꓴ ꓠꓬ ꓣꓳ ꓡꓲ ꓢꓴˍ ꓡꓰ ꓟꓽ ꓐꓯˍ ꓐꓷ꓿ ꓬꓲ ꓪꓽ ꓠꓬ ꓡꓰ ꓐꓯˍ ꓐꓯ ꓔꓯ ꓣꓳ ꓠꓯ ꓧꓪꓸ ꓧꓪ ꓕꓱ ꓡꓱ ꓐꓯˍ ꓟ ꓥ꓿ ꓧꓪꓸ ꓧꓪ ꓕꓱ ꓐꓯ ꓬꓲ ꓪꓽ ꓠꓯ ꓡꓰ ꓐꓯ ꓠꓴ ꓛꓲ ꓡ ꓪꓯ ꓢꓲ ꓐꓬꓱꓽ ꓬꓯꓼ ꓪꓰ ꓪꓽ ꓥꓳ꓿ ꓖꓳ ꓡꓱ ꓠꓬꓲ ꓟꓴꓽ ꓗꓪ ꓕꓲ ꓢꓲ ꓗꓪ ꓪꓴ-ꓢ ꓟꓵꓽ ꓗꓪ ꓛꓲ ꓕꓯ ꓠꓴ ꓖꓶ ꓛꓲ ꓡ ꓪꓯ ꓐꓯ ꓢꓲ ꓡꓯꓼ ꓒꓯꓹ ꓧꓪ ꓡ ꓕꓲ ꓠꓬꓲ ꓠꓬ ꓣꓳ ꓠꓬ ꓢꓲ ꓒꓽ ꓒꓬꓱꓽ ꓔꓯ ꓬꓲ ꓚꓵ ꓟꓴ ꓪ ꓡꓰ ꓥꓳ꓿ ꓖꓳ ꓕꓲ ꓠꓬꓲ ꓠꓬ ꓐꓲ ꓜꓲꓼˍ ꓟ ꓦꓰꓼ ꓠꓬꓲ ꓑꓲꓺˍ ꓟ ꓥꓳ ꓥ꓿ ꓝꓮꓲ ꓠꓬꓲ ꓮꓽ ꓠꓱ ꓗꓪ ꓟ ꓟ-ꓠꓴ-ꓪ ꓬꓲ ꓤ ꓟꓶ ꓥ ꓟꓲ ꓪꓴ-ꓢ ꓬꓲ ꓟꓴꓽ ꓗꓪ ꓝꓲ ꓓꓴ ꓔꓯ ꓟꓳꓻ ꓪ ꓡꓰꓳ꓿ ꓙꓳꓺ ꓠꓯꓹ ꓟ ꓒꓬꓱꓽ ꓙꓳˍ ꓡꓳ ꓐꓰ ꓐꓯ ꓟꓴ ꓫꓬꓹ ꓒ ꓓꓳ 13 ꓕꓱ 6 ꓝꓲ ꓗꓪ ꓐꓳ ꓔ꓿ ꓠꓬꓲꓸ ꓟꓲ ꓦꓬꓼ ꓠꓬꓲ ꓗꓪ ꓥ ꓟꓲ ꓟꓴꓽ ꓗꓪ ꓝꓲ ꓓꓴ ꓟꓳꓸ ꓖꓶ ꓡꓺꓳ ꓫꓵꓽ꓾ ꓢꓲ ꓒꓽ ꓬꓰ-ꓢꓴ ꓟꓳꓸ ꓖꓶ ꓡꓺꓳ ꓫꓵꓽ꓾ ꓕꓲ ꓪꓺꓼ ꓬꓲ ꓑꓲꓹ ꓟꓳꓻ ꓫꓵꓽ ꓕꓲ ꓗꓹ ꓡꓰ ꓧꓪ ꓬꓲ ꓟꓬ ꓗꓪ ꓐꓰ ꓘꓳꓻ ꓫꓵꓽ ꓥ ꓟꓲ ꓕꓲ ꓗꓹ ꓧꓪ ꓕꓱ ꓡꓱ ꓙꓳˍ ꓟ ꓙꓳˍ꓿ ꓖꓳ ꓡꓱ ꓟꓲ ꓬꓲ ꓚꓵ ꓠꓬ ꓟꓽ ꓥ ꓢꓰꓽ꓿ ꓢ ꓖꓪ ꓢꓲ ꓠꓲ ꓬꓲ ꓚꓵ ꓟ ꓔꓯ ꓟꓳꓻ ꓪ ꓡꓰ ꓓꓴ ꓥꓳ꓿ ꓣꓳ ꓠꓬ ꓬꓲ ꓚꓵ ꓗꓪ ꓙꓰ ꓠꓹ ꓟ ꓐꓱ ꓠꓬꓲꓸ ꓟꓲ ꓕꓱ ꓡꓱ ꓣꓳ ꓢꓯꓸ ꓔꓬ ꓢꓲ ꓣꓳ ꓠꓬ ꓢꓲ ꓒꓽ ꓐꓱ ꓠꓲꓹ ꓡꓱꓸ ꓡꓱ ꓢꓯꓸ ꓔꓬ ꓟ ꓥꓳ꓿ ꓖꓳ ꓡꓱ ꓠꓬꓲ ꓣꓳ ꓠꓬ ꓢꓲ ꓒꓽ ꓒꓬꓱꓽ ꓔꓯ ꓮꓽ ꓟ ꓟꓳꓻ ꓪ ꓓꓴ ꓥ꓾ ꓮ ꓕꓯꓽ ꓢꓲ ꓟꓳꓻ ꓪ ꓓꓴ ꓥ꓾ ꓟꓳꓻ ꓪ ꓢꓴ ꓠꓬ ꓮ ꓡꓲꓳ ꓫꓵꓽ ꓙꓲ ꓖꓴ ꓙꓳˍ ꓐꓯˍ ꓟ ꓔꓯ ꓟꓳꓸ ꓣꓳ ꓟꓸ ꓟꓲ ꓓꓴ ꓓꓴ ꓤ ꓗꓪ ꓐꓰ ꓙꓻ ꓡꓯꓽ ꓘꓳ ꓓꓴ ꓥꓳ ꓥ꓿ ꓬꓲ ꓪꓴꓸ ꓕꓲ ꓘꓶꓽ ꓗꓪ ꓠꓬ ꓟ-ꓕꓲ-ꓕꓳ ꓶ 5 ꓕꓱ 8 ꓝꓲꓸ ꓗꓪ ꓕꓱ ꓡꓱ ꓐꓯˍ ꓗꓸ ꓠꓯꓸ ꓢꓲ ꓗꓪ ꓐꓯ ꓓꓴ ꓬꓲ ꓡꓯ꓿ ꓠꓲꓹ ꓟ ꓢꓲꓽ ꓫꓬ ꓢꓴ ꓠꓽ ꓶꓼ ꓙꓳ ꓫꓵꓸ ꓙꓳˍ ꓡꓳ꓿ ꓮ ꓡꓲꓳ ꓐꓯ ꓠꓬ ꓬꓲ ꓪꓽ ꓠꓽ ꓪꓴ-ꓢ ꓔꓯ ꓟꓳꓻ ꓪ ꓥꓳ꓿ ꓢꓲ ꓒꓽ ꓬꓰ-ꓢꓴ ꓠꓬ ꓪꓽ ꓚꓲ ꓗꓪ ꓟꓸ ꓟꓲ ꓟꓸ ꓚꓱꓹ ꓕꓲ ꓟ ꓥ ꓐꓷ꓿ ꓕꓱ ꓟ ꓡꓰ ꓟꓽ ꓞꓲ ꓮꓽ ꓟꓬꓹ ꓚꓱꓹ ꓞꓳ ꓪꓽ ꓠꓲꓹ ꓟ ꓔꓯ ꓫꓬꓹ ꓔꓱꓹ ꓢꓲ ꓫꓬꓹ ꓡꓰ ꓢꓲ ꓮ ꓡꓲ ꓐꓰ ꓪꓴ-ꓢ ꓗꓴꓷꓼ ꓗꓪ ꓙꓰ ꓠꓹ ꓟ 5 ꓕꓱ ꓐꓰ 7 ꓕꓱ ꓕꓲ ꓟ ꓠꓯꓸꓼ ꓗꓪ ꓞꓳ ꓤ ꓞꓳ ꓙꓳ ꓚꓱꓹ ꓪꓴ-ꓢ ꓔꓯ ꓙꓻ ꓡꓯꓽ ꓘꓳ ꓚꓱꓹ ꓣꓱꓽ ꓙ ꓚꓱꓹ ꓮꓸ ꓟꓬ ꓫꓵꓽ ꓠꓬ ꓥꓪ ꓕꓱ ꓐꓰ ꓫꓵꓽ ꓕꓱ ꓠꓯꓸꓼ ꓗꓪ ꓠꓬꓲ ꓮ ꓟꓬ ꓟꓽ ꓞꓲ ꓢꓲ ꓒꓽ ꓬꓰ-ꓢꓴ ꓡꓰ ꓪꓽ ꓚꓲ ꓗꓪ ꓟꓸ ꓖꓶˍ ꓟ ꓐꓯ ꓘꓶ ꓮꓽ ꓟꓬꓹ ꓘꓶꓽ ꓕꓱ ꓡꓱ ꓐꓯ ꓔ꓿ ꓖꓳ ꓡꓱ ꓠꓬꓲ ꓢꓲ ꓒꓽ ꓠꓬꓲ ꓕꓲ ꓘꓶꓽ ꓕꓲ ꓘꓶꓽ ꓕꓲ ꓘꓶꓽ ꓐꓯ ꓓꓳ ꓡ ꓗꓸ ꓠꓯꓸ ꓠꓬ ꓥꓪ ꓕꓱ ꓦꓰꓼ ꓝꓲꓸ ꓗꓪ ꓛꓲ ꓕꓽ ꓡꓰ ꓐꓯˍ ꓠꓲꓹ ꓟ ꓢꓲꓽ ꓫꓬ ꓢꓴ ꓠꓬ ꓶꓼ ꓙꓳ ꓫꓱꓹ ꓙꓳˍ ꓡꓳ꓿ ꓮ ꓡꓲ ꓐꓯ ꓠꓬ ꓬꓲ ꓪꓽ ꓠꓽ ꓪꓴ-ꓢ ꓔꓯ ꓟꓳꓻ ꓪ ꓥꓳ ꓕꓱ ꓡꓱ ꓐꓯˍ꓿ ꓖꓳ ꓡꓱ ꓠꓬꓲ ꓪꓴ-ꓢ ꓠꓬ ꓠꓲꓹ ꓟ ꓔꓯ ꓧꓪ ꓢꓴ ꓥ ꓐꓯ ꓡꓯ ꓥ꓿ ꓪꓴ-ꓢ ꓠꓬ ꓠꓲꓹ ꓟ ꓔꓯ ꓧꓪ ꓢꓴ ꓥꓳ꓿ ꓮ ꓟꓶ ꓟꓯꓼ ꓬꓰ-ꓢꓴ ꓔꓯ ꓟꓯꓼ ꓢꓲ ꓕꓯ ꓠꓬ ꓮ ꓠꓬꓲ ꓟꓴˍ ꓥ꓿ ꓕꓲ ꓟꓳꓻ ꓟ ꓬꓲ ꓪꓽ ꓣꓱꓽ ꓬꓯꓼ ꓟ ꓕꓲ ꓠꓬꓲ ꓟꓴ ꓐꓯˍ ꓟ ꓔꓯ ꓠꓬ ꓗꓳꓸ ꓙꓰ ꓪ ꓝꓲ ꓕꓱ ꓡꓱ ꓮꓽ ꓔ ꓖꓶ ꓬꓲ ꓟꓽ ꓠꓵ ꓗꓹ ꓕꓲ ꓡꓰ ꓕꓲ ꓪꓯꓼ ꓣꓳ ꓠꓲ ꓟꓯꓼ ꓢꓲ ꓪ ꓕꓱ ꓡꓱ ꓗꓹ ꓫꓵꓽ ꓥꓳ꓿ ꓖꓳ ꓡꓱ ꓟꓲ ꓠꓬꓲꓸ ꓟꓲ ꓦꓬꓼ ꓠꓬꓲ ꓗꓪ ꓕꓲ ꓟꓵꓽ ꓟꓵꓽ ꓗꓪ ꓠꓬ ꓪꓴꓸ ꓡꓰ ꓫꓬꓼ ꓢꓲ ꓠꓬꓲ ꓟꓶ ꓮꓽ ꓟ ꓠꓵ ꓠꓬ ꓮꓽ ꓟ ꓕꓱ ꓡꓱ ꓧꓳꓽ ꓔꓯꓹ ꓙꓰˍ ꓟ ꓟꓲ ꓙꓳ ꓚꓰꓼ ꓥ꓿ ꓟꓲ ꓠꓯ ꓞꓳ ꓤ ꓢꓲˍ ꓟ ꓐꓰ ꓪꓴ-ꓢ ꓢꓲˍ ꓟ ꓟꓽ ꓫꓱ ꓐꓷ꓿ ꓪꓴ-ꓢ ꓠꓬ ꓞꓳ ꓒꓬꓱꓽ ꓓꓯꓽ ꓢꓲ ꓠꓲꓹ ꓟ ꓔꓯ ꓧꓪ ꓢꓴ ꓥꓳ꓿ ꓥ ꓠꓲꓹ ꓟ ꓔꓯ ꓧꓪ ꓢꓴ꓾ ꓠꓲꓹ ꓟ ꓙꓲˍ ꓟ ꓡ ꓞꓳ꓾ ꓙꓲ ꓫꓬꓹ ꓟ ꓡ ꓞꓳ꓾ ꓬꓲ ꓔꓯ ꓧꓪ ꓢꓴ꓾ ꓬꓲ ꓔꓯ ꓙꓳ ꓒꓵꓽ ꓢꓴ ꓔꓯ ꓪꓴ-ꓢ ꓠꓯꓼ ꓧꓪ ꓔꓬ ꓐꓷ꓿ ꓥ ꓖꓳ ꓡꓱ ꓠꓬꓲ ꓪꓴ-ꓢ ꓠꓬ ꓠꓲꓹ ꓟ ꓔꓯ ꓧꓪ ꓢꓴ ꓥ ꓡꓳ꓿ ꓬꓳ-ꓦ ꓕꓳ ꓶ 2 ꓕꓱ 52 ꓝꓲꓸ ꓗꓪ ꓕꓱ ꓡꓱ ꓐꓯˍ꓿ ꓬꓳ-ꓦ ꓕꓳ ꓶ 2 ꓕꓱ 52 ꓝꓲꓸ ꓗꓪ ꓮ ꓡꓲ ꓐꓯ ꓠꓬ ꓞꓳ ꓤ ꓠꓲꓹ ꓟ ꓗꓪ ꓮꓸ ꓫꓵ ꓓꓯꓹ ꓟ ꓮꓽ ꓙꓵ ꓬꓲ ꓢꓷꓸˍ ꓠꓬꓲ ꓬꓲ ꓔꓯ ꓐꓯ ꓖꓶ ꓟꓽ ꓛꓵ ꓕꓱ ꓡꓱ ꓐꓯˍ꓿ ꓖꓳ ꓡꓱ ꓠꓬꓲ ꓪꓴ-ꓢ ꓠꓬ ꓣꓳ ꓠꓲꓹ ꓟ ꓔꓯ ꓢꓷꓸˍ ꓡꓳ꓿ ꓥ ꓣꓳ ꓫꓱꓹ ꓔꓯ ꓢꓷꓸˍ ꓡꓳ꓿ ꓣꓳ ꓞꓳ ꓙꓳ ꓚꓱꓹ ꓔꓯ ꓬꓲ ꓢꓷꓸˍ ꓡꓳ ꓐꓯˍ ꓟ ꓔꓯ ꓕꓱ ꓡꓳꓸ ꓟꓳ ꓥ꓿ ꓖꓳ ꓡꓱ ꓠꓬꓲ ꓣꓳ ꓪꓴ-ꓢ ꓔꓯ ꓧꓪ ꓠꓬ꓾ ꓪꓴ-ꓢ ꓔꓯ ꓣꓷꓠꓸ ꓠꓬ꓾ ꓪꓴ-ꓢ ꓔꓯ ꓧꓪ ꓡ ꓠꓬ ꓠꓲꓹ ꓟ ꓗꓪ ꓐꓰ ꓧꓪ ꓠ ꓗꓹ ꓐꓷ ꓕꓱ ꓡꓱ ꓐꓯˍ꓿ ꓖꓳ ꓡꓱ ꓠꓬꓲ ꓣꓳ ꓪꓽ ꓘꓴ ꓠꓬꓲ ꓗꓪ ꓡ ꓕꓲ ꓥ ꓟꓲ ꓠꓲꓹ ꓟ ꓟ ꓔꓯꓹ ꓡ ꓠ ꓔ ꓥ꓿ ꓖꓳ ꓓꓱ ꓠꓽ ꓡ ꓢꓲ ꓠꓲꓹ ꓟ ꓟꓽ ꓑꓲ ꓡ ꓡꓰ ꓕꓱ ꓟ ꓪꓴ-ꓢ ꓟꓽ ꓠꓵˍ ꓐꓷ ꓥ꓿ ꓖꓳ ꓡꓱ ꓠꓬꓲ ꓪꓽ ꓘꓴ ꓠꓬꓲ ꓗꓪ ꓡ ꓠꓬ ꓕꓲ ꓦꓯꓼ ꓕꓲ ꓢꓯꓼ ꓕꓲ ꓦ ꓕꓲ ꓠꓲꓹ ꓟ ꓡꓱꓸꓼ ꓪꓴ-ꓢ ꓔꓯ ꓧꓪ ꓠ ꓗꓹ ꓟ ꓙꓳˍ ꓐꓷ ꓥ꓿ ꓓ-ꓪꓵ ꓟꓴꓽ ꓖꓪ ꓕꓳ ꓶ ꓗꓪ ꓕꓲ ꓘꓶꓽ ꓐꓯˍ꓿ ꓓ-ꓪꓵ ꓟꓴꓽ ꓖꓪ ꓕꓳ ꓶ 119 ꓕꓱ 11 ꓝꓲꓸ ꓗꓪ ꓕꓱ ꓡꓱ ꓐꓯˍ꓿ ꓠꓴ ꓔꓯ ꓟꓽ ꓛꓬꓻ ꓡꓰ ꓠꓹ ꓟ ꓠꓴ ꓐꓯ ꓘꓶꓽ ꓥꓪ ꓠꓲꓹ ꓟ ꓗꓪ ꓫꓬꓻ ꓗꓷ ꓔ ꓡꓳ꓿ ꓕꓱ ꓣꓳ ꓠꓲꓹ ꓟ ꓗꓪ ꓫꓬꓻ ꓗꓷ ꓔ ꓠꓯꓹ ꓟ ꓠꓬ ꓫꓵꓽ ꓥ꓿ ꓪꓴ-ꓢ ꓐꓯ ꓘꓶꓽ ꓥ ꓙꓳ꓿ ꓖꓳ ꓡꓱ ꓠꓬꓲ ꓪꓴ-ꓢ ꓐꓯ ꓘꓶ ꓡꓰ ꓣꓳ ꓠꓲꓹ ꓟ ꓔꓯ ꓫꓬꓻ ꓡꓰ ꓝꓲ꓾ ꓪꓴ-ꓢ ꓐꓯ ꓘꓶ ꓡꓰ ꓣꓳ ꓠꓲꓹ ꓟ ꓔꓯ ꓫꓬꓹ ꓔꓱꓹ ꓖꓶ ꓡ꓾ ꓪꓴ-ꓢ ꓐꓯ ꓘꓶ ꓡꓰ ꓣꓳ ꓔꓯ ꓪ ꓜꓲ ꓦ ꓗꓪ ꓢꓯꓼ ꓙꓳ ꓡ ꓝꓲ꓾ ꓪꓴ-ꓢ ꓐꓯ ꓘꓶ ꓗꓪ ꓐꓰ ꓣꓳ ꓔꓯ ꓞꓳ ꓙꓳ ꓚꓱꓹ ꓗꓪ ꓪ ꓜꓲ ꓔꓲ ꓢꓲ ꓡ ꓝꓲ꓾ ꓣꓳ ꓔꓯ ꓙꓵꓻ ꓠꓲꓹ ꓪꓴꓽ ꓡ ꓝꓲ꓾ ꓮꓸ ꓫꓵ ꓐꓴ ꓓꓴ ꓪꓴ-ꓢ ꓐꓯ ꓘꓶ ꓕꓲ ꓟ ꓑꓶꓸ ꓓꓴ ꓥꓳ꓿ ꓖꓳ ꓡꓱ ꓠꓬꓲ ꓬꓲꓼ ꓤ ꓠꓬꓲ ꓤ ꓐꓴ ꓠꓱꓸ ꓐꓯ ꓙꓲˍ ꓟ ꓟꓲ ꓠꓱꓸ ꓐꓯ ꓙꓳˍ ꓟ ꓟꓲ ꓙꓲˍ ꓥꓳ ꓡ ꓥ꓿ ꓖꓳ ꓡꓱ ꓟꓲ ꓣꓳ ꓠꓲꓹ ꓟ ꓠꓯꓸꓼ ꓗꓪ ꓪꓴ-ꓢ ꓐꓯ ꓘꓶ ꓙꓳˍ ꓟ ꓠꓬ ꓮꓽ ꓙꓵ ꓓꓯ ꓢꓲ ꓒꓵꓽˍ ꓟ ꓥ ꓐꓷˍ꓿ ꓕꓱ ꓗꓪ ꓐꓯ ꓕꓯ ꓠꓴ ꓔꓯ ꓟꓽ ꓛꓬ ꓡꓰ ꓝꓲ ꓠꓹ ꓟ ꓠꓴ ꓐꓯ ꓘꓶ ꓥꓪ ꓠꓲꓹ ꓟ ꓗꓪ ꓫꓬꓼ ꓗꓷ ꓔ ꓡꓳ ꓕꓱ ꓡꓱ ꓐꓯˍ꓿ ꓖꓳ ꓡꓱ ꓠꓬꓲ ꓣꓳ ꓠꓲꓹ ꓟ ꓗꓪ ꓫꓬꓼ ꓗꓷ ꓔ ꓠꓹ ꓟ ꓠꓬ ꓪꓴ-ꓢ ꓐꓯ ꓘꓶ ꓥꓳ꓿ ꓪꓴ-ꓢ ꓐꓯ ꓘꓶ ꓣꓳ ꓠꓲꓹ ꓟ ꓠꓯꓸꓼ ꓗꓪ ꓙꓳˍ ꓠꓬ ꓣꓳ ꓛꓲ ꓕꓳ ꓮꓽ ꓙꓵ ꓗꓪ ꓪꓴ-ꓢ ꓡꓰ ꓣꓳ ꓔꓯ ꓔ ꓙ ꓢꓲ ꓪꓴ-ꓢ ꓐꓯ ꓘꓶ ꓗꓪ ꓐꓰ ꓣꓳ ꓔꓯ ꓡꓯꓼ ꓫꓵ ꓙꓲˍ ꓟ ꓚꓱꓹ ꓗꓪ ꓟꓳꓸ ꓖꓶ ꓣꓳ ꓔꓯ ꓙ ꓖꓴ ꓧꓳꓽ ꓖꓶ ꓢꓴ ꓠꓬ ꓪꓴ-ꓢ ꓬꓲ ꓐꓯ ꓘꓶ ꓥ ꓐꓷˍ ꓥ꓿ ꓖꓳ ꓡꓱ ꓠꓬꓲ ꓠꓲꓹ ꓟ ꓢꓲꓽ ꓫꓬ ꓢꓴ ꓠꓬ ꓪꓴ-ꓢ ꓔꓯ ꓟꓳꓻ ꓪ ꓥꓳ ꓕꓱ ꓡꓱ ꓐꓯˍ꓿ ꓖꓳ ꓡꓱ ꓠꓬꓲ ꓪꓴ-ꓢ ꓠꓬ ꓠꓲꓹ ꓟ ꓔꓯ ꓧꓪ ꓢꓴ ꓥ ꓐꓷˍ ꓥ꓿ ꓠꓬꓲꓸ ꓟꓲ ꓦꓬꓼ ꓠꓬꓲ ꓗꓪ ꓞꓳ ꓤ ꓪꓽ ꓤ ꓐꓴ ꓔꓱꓹ ꓠꓬꓲˍ ꓟ ꓠꓬ ꓫꓵꓻ ꓡꓯꓹ ꓪꓳꓼ ꓕꓲ ꓪꓴꓸ ꓠꓬꓲ ꓢ ꓒꓯꓼ ꓙꓳˍ ꓠꓴ ꓟ ꓮ ꓠꓯ ꓜꓳꓽ ꓟꓽ ꓥ ꓓꓱꓼ ꓟ ꓖꓼ ꓫꓵꓽ ꓞꓳ ꓓꓴ ꓟꓽ ꓙꓳ꓿ ꓟꓳꓻ ꓓꓳ ꓕꓲ ꓞꓲ ꓥꓪꓽ ꓡ ꓛꓲ ꓒꓵꓽˍ ꓟ ꓙꓳ ꓢꓲ ꓔꓯ ꓠꓬ ꓮ ꓠꓯ ꓬꓲ ꓠꓽ ꓙꓳˍ ꓟ ꓬꓲ ꓠꓽ ꓐꓳˍ ꓥ꓿ ꓐꓯ ꓢꓴ ꓟ ꓖꓶ ꓟꓽ ꓞꓳ ꓙꓳ ꓢꓲ ꓟꓽ ꓞꓳ ꓮꓽ ꓟ ꓫꓵꓽ ꓙꓳˍ ꓠꓬꓲ ꓬꓲ ꓛꓬ ꓥꓳ꓿ ꓖꓳ ꓡꓱ ꓥ ꓟꓲ ꓞꓳ ꓤ ꓟꓳꓻˍ ꓟ ꓐꓰ ꓪꓴ-ꓢ ꓟꓳꓻˍ ꓟ꓾ ꓞꓳ ꓤ ꓙꓽ ꓜꓲꓼˍ ꓟ ꓐꓰ ꓪꓴ-ꓢ ꓙꓽ ꓜꓲꓼˍ ꓟ ꓠꓽ ꓟꓽ ꓫꓱꓸ ꓐꓷˍ ꓥ ꓥ꓿ ꓪꓴ-ꓢ ꓠꓽ ꓣꓳꓽ ꓠꓲꓹ ꓟ ꓔꓯ ꓧꓪ ꓢꓴ ꓥꓳ ꓥ꓿ ꓣꓳꓽ ꓠꓲꓹ ꓟ ꓔꓯ ꓢꓷꓸ ꓢꓴ ꓥ ꓡꓳ꓿ ꓥꓳ ꓙꓱ ꓕꓳ ꓶ 4 ꓕꓱ ꓗꓪ ꓡꓳꓸ ꓠꓬꓲ ꓡꓯ꓿ ꓥꓳ ꓙꓱ ꓕꓳ ꓶ 4 ꓕꓱ 23 ꓝꓲ꓾ 4 ꓕꓱ 23 ꓝꓲ ꓗꓪ ꓠꓴ ꓠꓲꓹ ꓟ ꓔꓯ ꓬꓲ ꓜꓲ ꓫꓬꓼ ꓔ ꓮ ꓡꓲꓳ ꓐꓯ ꓠꓬ ꓠꓴ ꓠꓲꓹ ꓟ ꓠꓬ ꓢꓯꓼ ꓟꓬ ꓬꓲ ꓚꓳꓹ ꓟꓶ ꓥꓳ ꓕꓱ ꓡꓱ ꓐꓯˍ꓿ ꓖꓳ ꓡꓱ ꓠꓬꓲ ꓠꓲꓹ ꓟ ꓠꓬ ꓢꓯꓼ ꓟꓬ ꓬꓲ ꓚꓳꓹ ꓟꓶ ꓥ ꓟ ꓡꓰ ꓐꓰ ꓠꓲꓹ ꓟ ꓕꓱ ꓟ ꓠꓬ ꓪꓴ-ꓢ ꓔꓯ ꓧꓪ ꓠꓹ ꓟ ꓬꓲ ꓚꓳꓹ ꓟꓶ ꓥ ꓟꓲ ꓥꓳ ꓥ꓿ ꓣꓳ ꓮꓸ ꓫꓵ ꓬꓰˍ ꓟꓲ ꓪꓴ-ꓢ ꓔꓯ ꓣꓱꓽ ꓙˍ ꓟꓲ ꓪꓴ-ꓢ ꓔꓯ ꓫꓱꓸ ꓖꓶˍ ꓟꓲ ꓠꓲꓹ ꓟ ꓗꓪ ꓐꓰ ꓬꓰ ꓕꓯ ꓬꓲ ꓒꓵꓽ ꓒꓵꓽ ꓫꓬ ꓠꓯ ꓟꓶ ꓥ꓿ ꓖꓳ ꓡꓱ ꓠꓬꓲ ꓮ ꓡꓲ ꓫꓵꓽ ꓣꓱꓽ ꓙˍ ꓐꓯ ꓣꓳˍ ꓟ ꓟꓲꓽ ꓥ꓾ ꓪꓴꓽˍ ꓟ ꓟꓲꓽ ꓥ꓾ ꓦꓲ ꓢꓲ ꓟꓲꓽ ꓥ꓾ ꓣꓱꓽ ꓙˍ ꓟ ꓟꓲꓽ ꓥ꓾ ꓮ ꓡꓲ ꓫꓵꓽ ꓬꓰ ꓥ ꓟꓲ ꓠꓲꓹ ꓟ ꓗꓪ ꓐꓰ ꓬꓰ ꓪ ꓝꓲ꓿ ꓖꓳ ꓡꓱ ꓠꓬꓲ ꓥꓪ ꓘꓶꓸ ꓕꓯ ꓥ ꓟꓲ ꓕꓲ ꓧꓪꓹ ꓧꓪ ꓠꓴ ꓪꓽ ꓔꓯ ꓐꓯ ꓗꓷ ꓥ꓿ ꓫꓱꓸ ꓤ ꓟ ꓟꓲꓽ ꓥ ꓟꓲ ꓣꓳ ꓮꓽ ꓘꓶꓸ ꓕꓱ ꓡꓱ ꓬꓰ ꓗꓷꓳ꓿ ꓛꓳꓽ ꓒꓯꓹ ꓔꓯ ꓫꓱꓸ ꓤ ꓕꓯ ꓠꓬꓲ ꓣꓳ ꓖꓪ ꓓꓴ ꓟ ꓢꓲ ꓬꓰ ꓪ ꓝꓲ ꓐꓱ ꓫꓵꓽ꓿ ꓛꓳꓽ ꓒꓯꓹ ꓖꓶ ꓙꓲ ꓖꓴ ꓙꓳ ꓠ ꓣꓳ ꓡꓰ ꓖꓪ ꓐꓴ ꓓꓽ ꓢꓲ ꓠꓲ ꓠꓬꓲ ꓢ ꓬꓲ ꓞꓲꓹ ꓔꓯ ꓬꓲ ꓐꓲꓽ ꓐꓲꓽ ꓡ ꓟ ꓟꓸ ꓕꓽ ꓬꓰ ꓠ ꓔ ꓐꓷ꓿ ꓣꓳ ꓠꓬ ꓠꓲꓹ ꓟ ꓗꓪ ꓐꓰ ꓬꓰ ꓕꓯ ꓠꓯ ꓒꓵꓽˍ ꓟ ꓖꓶ ꓠꓲ ꓢꓴ ꓔꓯ ꓖꓶ ꓪ ꓖꓶ ꓠꓲ ꓣꓳ ꓖꓶ ꓠꓲꓹ ꓗꓪ ꓫꓱꓸ ꓫꓬ ꓠꓯ꓿ ꓖꓳ ꓡꓱ ꓠꓬꓲ ꓠꓲꓹ ꓟ ꓗꓪ ꓬꓰˍ ꓟ ꓠꓽ ꓮꓽ ꓙꓵ ꓕꓲ ꓢꓲ ꓒꓵꓽˍ ꓐꓷ ꓥ꓿ ꓕꓱ ꓗꓪ ꓐꓯ ꓥ ꓟꓲ ꓕꓱ ꓡꓱ ꓐꓯꓳ ꓥ꓿ ꓠꓲꓹ ꓟ ꓠꓬ ꓢꓯꓼ ꓟꓬ ꓬꓲ ꓚꓳ ꓟꓶ ꓥꓳ꓿ ꓠꓲꓹ ꓟ ꓬꓲ ꓚꓰ ꓠꓬ ꓪꓴ-ꓢ ꓔꓯ ꓧꓪ ꓓꓴ ꓬꓲ ꓚꓱꓹ ꓓꓰ ꓥ ꓐꓷˍ꓿ ꓖꓳ ꓡꓱ ꓠꓬꓲ ꓣꓳ ꓡꓰ ꓕꓱ ꓥ ꓟꓲ ꓠꓲꓹ ꓟ ꓗꓪ ꓐꓰ ꓪꓴ-ꓢ ꓔꓯ ꓧꓪ ꓡꓯ꓿ ꓪꓴ-ꓢ ꓠꓬ ꓠꓲꓹ ꓟ ꓢꓲꓽ ꓫꓬ ꓢꓴ ꓔꓯ ꓪꓴ-ꓢ ꓧꓪ ꓔꓬ ꓐꓷ꓿ ꓠꓲꓹ ꓟ ꓢꓲꓽ ꓫꓬ ꓢꓴ ꓠꓽ ꓪꓴ-ꓢ ꓔꓯ ꓟꓳꓻ ꓪ ꓥꓳ ꓐꓰ ꓪꓴ-ꓢ ꓡꓰ ꓙ ꓖꓴ ꓓꓽ ꓟ ꓕꓲ ꓚꓱꓹˍ ꓡꓰ ꓣꓱꓽ ꓔꓯ ꓕꓱ ꓡꓱ ꓟꓸ ꓖꓶ ꓡ ꓟ ꓠꓬꓲ ꓣꓳ ꓠꓲꓹ ꓟ ꓔꓯ ꓫꓬꓹ ꓔꓱꓹ ꓠꓹ ꓟ ꓣꓳ ꓔꓯ ꓕꓱ ꓡꓱ ꓟꓸ ꓖꓶ ꓔꓬ ꓫꓵꓽ ꓥ ꓐꓷ ꓡꓯ ꓐꓯˍ ꓟ ꓬꓲ ꓪꓴꓸ ꓕꓲ ꓘꓶꓽ ꓥ ꓡꓳ꓿ ꓠꓬꓲ ꓘꓶꓽ ꓕꓲ ꓘꓶꓽ ꓠꓬ ꓖꓳ ꓡꓱ ꓠꓬ ꓮ ꓡꓲꓳ ꓫꓵꓽ ꓡ ꓞꓳ ꓠꓬ ꓪꓴ-ꓢ ꓔꓯ ꓟꓳꓻ ꓪ꓿ ꓕꓱ ꓟ ꓠꓬ ꓬꓲ ꓚꓱꓹ ꓕꓲ ꓟ ꓥ ꓬꓲ ꓙꓵꓽ ꓗ ꓕꓲ ꓟ ꓣꓳ ꓔꓯ ꓐꓯ ꓖꓶ ꓡ ꓥ꓿ ꓖꓳ ꓡꓱ ꓢꓲ ꓠꓬꓲ ꓮ ꓡꓲꓳ ꓫꓵꓽ ꓚꓱꓹ ꓥ ꓐꓯ ꓕꓯ ꓠꓬ ꓔꓱ ꓗꓪ ꓣꓳ ꓡꓳꓸ ꓠꓬꓲ ꓡꓯ꓿ ꓟꓳꓻ ꓗꓪ ꓕꓳ ꓶ 15 ꓕꓱ ꓗꓪ ꓡꓳꓸ ꓠꓬꓲ ꓡꓯ꓿ ꓟꓳꓻ ꓗꓪ ꓕꓳ ꓶ 15 ꓕꓱ 1 ꓝꓲꓸ ꓗꓪ ꓐꓰ 5 ꓝꓲꓸ ꓗꓪ ꓥꓪ ꓪꓴꓽ ꓡ ꓥꓳ ꓕꓱ ꓗꓪ ꓕꓱ ꓡꓱ ꓐꓯˍ꓿ ꓟꓳꓻ ꓗꓪ ꓕꓳ ꓶ 15 ꓕꓱ 1 ꓝꓲꓸ ꓗꓪ ꓐꓰ 5 ꓝꓲꓸ ꓗꓪ ꓛꓲ ꓪꓴ-ꓢ ꓢꓲꓽ ꓫꓬ ꓟ ꓪꓽ ꓚꓲ ꓗꓪ ꓔꓬ ꓢꓴ ꓕꓱ ꓕꓲ ꓘꓶꓽ ꓠꓬ ꓮꓽ ꓠꓱ ꓗꓪ ꓟ ꓬꓲ-ꓢꓷ-ꓡꓰ ꓐꓴ ꓐꓯ ꓕꓯ ꓪꓴ-ꓢ ꓔꓯ ꓙꓻ ꓡꓯꓽ ꓘꓳˍ ꓟ ꓥ ꓢꓲ ꓠꓬꓲꓸ ꓟꓲ ꓞꓳ ꓤ ꓥ ꓔ ꓑꓳꓸ ꓐꓯ ꓕꓯ ꓪꓴ-ꓢ ꓬꓲ ꓪꓽ ꓚꓲ ꓠꓬ ꓟꓴꓽ ꓗꓪ ꓕꓯꓽ ꓢꓲ ꓗꓪ ꓖꓴ ꓫꓵꓽ ꓟꓸ ꓟꓲ ꓕꓲ ꓟ ꓥ꓿ ꓕꓱ ꓗꓪ ꓕꓱ ꓡꓱ ꓐꓯˍ꓾ ꓬꓲ ꓧꓳꓽ ꓧꓳꓽ ꓠꓴ ꓟꓶ ꓔꓶꓸ ꓦꓲ ꓗꓪ ꓮꓽ ꓟ ꓓꓵꓽ ꓙꓰˍ ꓥꓳ ꓪ꓿ ꓠꓴ ꓢꓲꓽ ꓫꓬ ꓟ ꓪꓽ ꓚꓲ ꓗꓪ ꓮꓽ ꓟ ꓔꓬ ꓥꓳ ꓪ꓿ ꓕꓲ ꓖꓳ ꓡꓱ ꓐꓯ ꓠꓴ ꓪꓽ ꓚꓲ ꓗꓪ ꓠꓴ ꓢꓲꓽ ꓫꓬ ꓟ ꓪꓽ ꓚꓲ ꓗꓪ ꓮ ꓡꓲ ꓟ ꓔꓬ ꓠ ꓔ ꓐꓯ ꓕꓯ ꓕꓲ ꓔꓱꓹ ꓠꓲꓹ ꓡꓰ ꓞꓳ ꓙꓳ ꓢꓴ꓿ ꓔꓱꓹ ꓠꓲꓹ ꓡꓰ ꓞꓳ ꓙꓳ ꓢꓴ꓿ ꓠꓲꓹ ꓟ ꓔꓱꓹ ꓢꓴ ꓐꓯ ꓥꓪ ꓟꓶ ꓥ꓿ ꓠꓲꓹ ꓟ ꓔꓱꓹ ꓢꓴ꓿ ꓕꓲ ꓧꓪꓹ ꓙꓳ ꓕꓯ ꓢꓲ ꓒꓽ ꓬꓰ-ꓢꓴ ꓠꓯ ꓠ-ꓕ-ꓠꓲ ꓔꓯ ꓟꓳꓻ ꓐꓯ ꓡ ꓥ꓿ ꓖꓳ ꓕꓯ ꓠꓬ ꓢꓲ ꓒꓽ ꓬꓰ-ꓢꓴ ꓡꓰ ꓡꓯꓼ ꓠꓬꓲ ꓖꓳ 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 ꓬꓲ-ꓢꓷ-ꓡꓰ ꓗꓳ ꓡꓳ ꓗꓪ ꓖꓳ ꓠꓲꓹ ꓟ ꓙꓳ ꓟ ꓬꓲ-ꓢꓷ-ꓡꓰ ꓚꓲ ꓐꓯ ꓢꓴ ꓟꓽ ꓥ꓿ ꓬꓲ ꓚꓰꓼ ꓔꓯ ꓐꓯ ꓠꓬꓲ ꓫꓵꓽ ꓟ꓿ ꓖꓳ ꓡꓱ ꓠꓬꓲ ꓢꓲ ꓒꓽ ꓬꓰ-ꓢꓴ ꓟꓲ ꓠꓯ ꓗꓪ ꓡ ꓕꓯ ꓕꓱ ꓡꓱ ꓫꓵꓽ ꓠꓲꓹ ꓟ ꓚꓲ ꓙꓳ ꓢꓴ ꓠꓲꓹ ꓔꓱꓹ ꓠꓲꓹ ꓔꓬ ꓟ ꓡ ꓞꓳ ꓔꓯ ꓧꓪ ꓔꓬ ꓫꓵꓽ ꓥ ꓐꓷ꓿ ꓖꓳ ꓡꓱ ꓠꓬꓲ ꓣꓳ ꓠꓲꓹ ꓟ ꓕꓱ ꓟ ꓥ ꓟꓲ ꓮꓽ ꓟꓬꓹ ꓒꓳꓹ ꓗꓷ ꓡꓰ ꓗꓴˍ ꓟ ꓥ꓿ ꓞꓳ ꓤ ꓐꓯˍ ꓟ ꓠꓬ ꓣꓳ ꓔꓯ ꓪꓽ ꓢꓴ ꓟ ꓕꓲ ꓫꓵꓽ꓾ ꓣꓳ ꓔꓯ ꓟꓽ ꓪꓽ ꓢꓴ ꓟ ꓕꓲ ꓫꓵꓽ꓾ ꓣꓳ ꓔꓯ ꓠꓬꓲ ꓐꓴˍ ꓔ ꓟ ꓕꓲ ꓫꓵꓽ꓾ ꓣꓳ ꓔꓯ ꓪꓽ ꓢꓴ ꓕꓲ ꓞꓳ ꓤ ꓬꓲ ꓫꓱꓸ ꓕꓱ ꓡꓱ ꓗꓹ ꓥꓳ꓿ ꓖꓳ ꓡꓱ ꓟꓲ ꓟꓬꓽ ꓠꓬꓲ ꓣꓳ ꓠꓲꓹ ꓟ ꓔꓯ ꓫꓬꓹ ꓡꓶꓸ ꓢꓲ ꓠꓲ ꓣꓳ ꓠꓬ ꓡꓱ ꓫꓵꓽ ꓥ꓿ ꓔꓱꓹ ꓠꓲꓹ ꓡꓰ ꓞꓳ ꓙꓳ ꓢꓴ ꓠꓬ ꓪꓴ-ꓢ ꓗꓴꓷꓼ ꓗꓪ ꓛꓲ ꓬꓰ ꓥ ꓙꓳ꓿ ꓙꓲ ꓫꓬ ꓟ ꓟꓲꓽ ꓬꓰ ꓢꓴ꓾ ꓙꓲ ꓫꓬ ꓟ ꓟꓲꓽ ꓬꓰ ꓢꓴ ꓠꓬ ꓪꓴ-ꓢ ꓬꓲ ꓠꓲꓹ ꓒꓴˍ ꓟ ꓟꓲꓽ ꓬꓰ ꓢꓴ ꓐꓯˍ ꓥꓳ ꓡꓯ ꓥ꓿ ꓙꓲˍ ꓟ ꓟꓲꓽ ꓢꓯꓼ ꓕꓵꓼ ꓚꓱꓹ ꓮꓽ ꓙꓵ ꓔꓯ ꓐꓯ ꓕꓱ ꓫꓵꓽ ꓟ ꓟꓲꓽ ꓥꓳ ꓥ꓿ ꓕꓱ ꓗꓪ ꓐꓯ ꓕꓯ ꓠꓬ ꓙꓲ ꓫꓬ ꓟ ꓟꓲꓽ ꓬꓰ ꓢꓴ꓾ ꓠꓲꓹ ꓟ ꓗꓪ ꓐꓰ ꓔꓱꓹ ꓥꓳꓽ ꓫꓸ ꓕꓱ ꓢꓴ ꓥ꓾ ꓠꓬꓲꓽ ꓒꓳꓹ ꓠꓬꓲꓽ ꓫꓵꓽ ꓟꓽ ꓫꓸ ꓕꓱ ꓢꓴ ꓕꓱ ꓡꓱ ꓫꓵꓽ ꓔꓯ ꓐꓱ ꓫꓵꓽ ꓥꓳ ꓥ꓿ ꓣꓳ ꓪꓴ-ꓢ ꓤ ꓠꓱ ꓐꓴ ꓠꓬ ꓠꓲꓹ ꓟ ꓠꓬ ꓕꓲ ꓔꓱꓹ ꓔꓲ ꓬꓰ ꓠ ꓔ ꓥꓳ ꓟ ꓥ꓿ ꓠꓬꓲ ꓔꓱꓹ ꓢ ꓔꓱꓹ ꓟ ꓔꓯ ꓢꓲ ꓒꓽ ꓖꓶ ꓟꓽ ꓠꓱ ꓐꓷ ꓥ꓿ ꓠꓲꓹ ꓟ ꓔꓱꓹ ꓢꓴ ꓖꓳ ꓡꓱ ꓟꓲ ꓠꓬꓲꓸ ꓟꓲ ꓦꓬꓼ ꓠꓬꓲ ꓗꓪ ꓠꓽ ꓗꓶꓸ ꓢꓴ ꓔꓯ ꓗꓶꓸ ꓗꓹ ꓛꓲ ꓐꓷ꓾ ꓗꓶꓸ ꓤ ꓢꓴ ꓔꓯ ꓮ ꓠꓯ ꓕꓱ ꓣꓳ ꓟ ꓮ ꓡꓲ ꓗꓴꓸ ꓟꓲ ꓐꓯ ꓟ ꓖꓳ ꓡꓱ ꓟꓲ ꓪꓴ-ꓢ ꓠꓽ ꓔꓱꓹ ꓟ ꓡ ꓞꓳ ꓠꓲꓹ ꓟ ꓔꓱꓹ ꓢꓴ ꓫꓸ ꓕꓱ ꓘꓶꓽ ꓔꓯ ꓪꓴ-ꓢ ꓠꓱ ꓐꓷ ꓥ꓿ ꓢꓴ ꓪ ꓟꓽ ꓚ ꓢꓴ ꓔꓯ ꓟ ꓣꓳ ꓣꓳ ꓔꓯ ꓕꓲ ꓠꓬꓲ ꓡꓰ ꓐꓯ ꓔꓬ ꓥ꓿ ꓕꓲ ꓗꓹ ꓪ ꓣꓳ ꓞꓳ ꓤ ꓮꓽ ꓘꓶꓸ ꓐꓯ ꓚ ꓥ꓿ ꓕꓲ ꓡꓰ ꓕꓲ ꓡꓰ ꓐꓯ ꓕꓽ ꓮ ꓠꓯ ꓳ ꓣꓳ ꓟ ꓠꓽ ꓖꓳ ꓣꓳ ꓟ ꓠꓽ ꓐꓯ ꓠꓴ ꓞꓳ ꓮꓽ ꓘꓶꓸ ꓕꓲ ꓡꓰ ꓐꓯ ꓚ ꓡꓯꓼ ꓫꓵ ꓔꓯ ꓣꓳ ꓪ ꓟ ꓠꓲ ꓡꓰ ꓝꓲ ꓠꓹ ꓟ ꓐꓱ ꓮ ꓡꓲ ꓠꓹ ꓔ ꓣꓳ ꓐꓣꓲ ꓬꓰ ꓠꓹ ꓟ ꓐꓱ ꓟ ꓠꓬ ꓪꓴ-ꓢ ꓐꓯ ꓘꓶ ꓠꓲ ꓔꓯ ꓡꓯꓼ ꓫꓵ ꓣꓳ ꓔꓯ ꓫꓬꓹ ꓔꓱꓹ ꓠꓹ ꓔ ꓣꓳ ꓞꓳ ꓤ ꓫꓱꓹ ꓠꓹ ꓟ ꓥ꓿ ꓖꓳ ꓣꓳ ꓟ ꓕꓲ ꓔ ꓠꓬꓲ ꓣꓳ ꓕꓲ ꓔ ꓮ ꓗꓷ ꓐꓰ ꓗꓹ ꓛꓲ ꓚ ꓚ ꓗꓹ ꓛꓲ ꓣꓳ ꓟ ꓕꓲ ꓔꓳ ꓖꓳ ꓡꓱ ꓟꓲ ꓪꓴ-ꓢ ꓕꓳ ꓗꓪ ꓣꓳ ꓔꓯ ꓐꓯ ꓖꓶ ꓡ ꓟ ꓠꓬ ꓮ ꓡꓲ ꓐꓯ ꓢꓴ ꓪ ꓟꓽ ꓕꓱ ꓢꓴ ꓕꓱ ꓡꓱ ꓐꓯ ꓥ꓿ ꓢꓴ ꓪ ꓕꓱ ꓢꓴ ꓮ ꓢꓴ ꓔꓯ ꓫꓸ ꓔꓳ ꓡꓰ ꓝꓲ ꓟꓲꓽ ꓬꓰ ꓢꓴ ꓡꓯ ꓟ ꓥ꓿ ꓡꓰ ꓣꓳ ꓡꓯꓼ ꓫꓵ ꓫꓬꓹ ꓔꓱꓹ ꓠꓹ ꓔ ꓪ ꓙꓳ ꓐꓷ ꓥ ꓥ꓿ ꓮ ꓡꓲ ꓐꓯ ꓠꓬ ꓣꓳ ꓟꓲ ꓠꓯ ꓗꓪ ꓢꓯꓸ ꓔꓬ ꓟ ꓦꓬꓼ ꓠꓬꓲ ꓗꓪ ꓠꓬ ꓮ ꓟꓬꓹ ꓫꓵ ꓣꓳ ꓜꓲ ꓠꓯꓸꓼ ꓗꓪ ꓟꓲ ꓔꓳꓹ ꓜꓳꓽ ꓣꓳ ꓠꓬ ꓡꓯꓼ ꓫꓵ ꓫꓬꓹ ꓔꓱꓹ ꓓꓴ ꓟꓲꓽ ꓥꓳ꓿ ꓝꓮꓲ ꓠꓬ ꓬꓲ ꓠꓶꓽ ꓛꓳ ꓕꓲ ꓛꓳ ꓔꓯ ꓥꓶˍ ꓟ ꓟꓽ ꓬꓰ ꓖꓶ ꓢꓴ ꓛꓳꓽ ꓒꓯꓹ ꓔꓯ ꓠꓲꓹ ꓟ ꓫꓸ ꓡꓰˍ ꓟ ꓟꓽ ꓬꓰ ꓖꓶ ꓢꓴ ꓕꓱ ꓡꓱ ꓐꓯˍ ꓥ꓿ ꓕꓲ ꓗꓹ ꓧꓪꓹ ꓣꓳ ꓥ ꓟꓲ ꓛꓳꓽ ꓒꓯꓹ ꓕꓲ ꓣꓳ ꓔꓯ ꓠꓲꓹ ꓟ ꓫꓸ ꓡꓰˍ ꓟ ꓬꓰ ꓪ ꓔꓯ ꓣꓳ ꓠꓲꓹ ꓞꓹ ꓔꓲ ꓖꓶ ꓬꓲꓼ ꓪ ꓐ ꓟ ꓥ꓿ ꓮ ꓠꓯ ꓥꓪ ꓕꓱ ꓡꓱ ꓐꓯ ꓞꓳ ꓡꓰꓳ ꓟ ꓕꓱ ꓡꓱ ꓬꓰ ꓞꓳ ꓡꓰꓳ ꓟ ꓕꓱ ꓡꓱ ꓖꓶ ꓬꓲꓼ ꓧꓳ ꓠ ꓗꓹ ꓥꓳ꓿ ꓥꓪ ꓡꓰ 20 30 ꓘꓳ ꓛꓲ ꓡꓳ ꓫꓵ ꓕꓲ ꓣꓳ ꓔꓯ ꓕꓲ ꓧꓪꓹ ꓟꓳ ꓢꓲ ꓠꓲ ꓥꓪ ꓕꓱ ꓡꓱ ꓖꓶ ꓬꓲꓼ ꓪ ꓢꓲ ꓪꓴꓸ ꓡꓰ ꓗꓹ ꓪ ꓔꓯ ꓠꓲꓹ ꓟ ꓟ ꓫꓬꓼ ꓗꓷ ꓡꓰ ꓐꓷ ꓥ꓿ ꓕꓲ ꓧꓪꓹ ꓠꓲꓹ ꓟ ꓟ ꓐꓷ ꓬꓲ ꓔꓯ ꓖꓶ ꓬꓲꓼ ꓖꓶ ꓟ ꓪꓳ ꓕꓲ ꓧꓪꓹ ꓪꓴꓸ ꓡꓰ ꓕꓲ ꓣꓳ ꓔꓯ ꓖꓶ ꓬꓲꓼ ꓪ ꓔꓯ ꓣꓳ ꓡꓰ ꓠꓲꓹ ꓟ ꓟ ꓫꓬꓼ ꓕꓱ ꓡꓱ ꓗꓷ ꓡꓰ ꓐꓷ꓿ ꓖꓳ ꓡꓱ ꓠꓬꓲ ꓣꓳ ꓠꓯꓸꓼ ꓗꓪ ꓠꓲꓹ ꓟ ꓟ ꓟꓽ ꓙꓲ ꓟ ꓓꓴ ꓔꓯ ꓣꓳ ꓢꓲ ꓪꓴꓽ ꓧꓶˍ ꓟ ꓡꓰ ꓥ ꓐꓷ ꓡꓯ꓿ ꓣꓳ ꓢꓲ ꓪꓴꓽ ꓧꓶˍ ꓟ ꓡꓰ ꓕꓱ ꓡꓱ ꓗꓹ ꓐꓷ ꓥ꓿ ꓣꓳ ꓢꓲ ꓪꓴꓽ ꓧꓶˍ ꓟ ꓡꓰ ꓥꓳ꓿ ꓖꓳ ꓡꓱ ꓠꓬꓲ ꓣꓳ ꓠꓲꓹ ꓟ ꓕꓱ ꓟ ꓔꓯ ꓫꓬꓹ ꓔꓱꓹ ꓪ ꓕꓯ ꓠꓬꓲ ꓣꓳ ꓠꓲꓹ ꓟ ꓡꓰ ꓢꓲ ꓡꓲ ꓟ ꓗꓹ ꓠꓶ ꓛꓳ ꓕꓲ ꓛꓳ ꓔꓯ ꓥꓶˍ ꓟ ꓟꓽ ꓬꓰ ꓖꓶ ꓢꓴ ꓬꓲ ꓛꓳꓽ ꓒꓯꓹ ꓔꓯ ꓔꓳꓹˍ ꓟ ꓫꓸ ꓔꓳ ꓫꓸ ꓒꓯꓼ ꓐꓯ ꓘꓶꓽ ꓟꓽ ꓚ ꓝꓸ ꓢꓴ ꓮꓽ ꓢꓳ ꓢꓴ ꓡꓰ ꓪ ꓟ ꓔꓯ ꓝꓸ ꓡ ꓪꓰ ꓔ ꓥ꓿ ꓕꓱ ꓡꓱ ꓫꓵꓽ ꓖꓶ ꓣꓳ ꓬꓰ ꓢꓴ ꓟꓽ ꓥ꓿ ꓬꓲ ꓧꓳꓽ ꓧꓪꓽ ꓔꓯ ꓙꓳ ꓒꓵꓽ ꓢꓴ ꓔꓯ ꓞꓳ ꓒꓵꓽ ꓢꓴ ꓪꓴ-ꓢ ꓤ ꓠꓱ ꓪꓴ-ꓢ ꓟꓲꓽ ꓬꓰ ꓢꓴ ꓥ ꓕꓲ ꓟ ꓛꓳꓽ ꓟ ꓒꓵꓽ ꓡꓯꓽ ꓘꓳˍ ꓟ ꓕꓱ ꓡꓱ ꓫꓵꓽ ꓡ ꓞꓳ ꓠꓬ ꓪꓴ-ꓢ ꓗꓴꓷꓼ ꓗꓪ ꓛꓲ ꓬꓰ ꓐꓷ꓿ ꓞꓳ ꓛꓲ ꓞꓳ ꓐꓬ ꓔꓯ ꓟꓽ ꓙ ꓡꓯꓽ ꓘꓳ ꓢꓴ ꓥꓳ꓿ ꓞꓳ ꓛꓲ ꓞꓳ ꓐꓬ ꓐꓯˍ ꓟ ꓠꓬ ꓮ ꓡꓲ ꓫꓵꓽ ꓔꓯ ꓐꓯˍ ꓢꓷꓸ ꓠꓲꓹ ꓟꓽ ꓙꓳ ꓢꓴ ꓔꓯ ꓐꓯ ꓫꓵꓽ ꓟ ꓥ꓿ ꓣꓳ ꓠꓲꓹ ꓢꓯꓼ ꓖꓶ ꓘꓶꓸ ꓖꓶ ꓟꓽ ꓠ ꓠꓹ ꓢꓴ ꓔꓯ ꓐꓯ ꓫꓵꓽ ꓞꓳ ꓕꓲ ꓣꓳ ꓕꓲ ꓔ ꓟ ꓣꓳ ꓠꓲꓹ ꓕꓲ ꓕꓽ ꓜꓳꓽ ꓠ ꓔ ꓕꓲ ꓕꓽ ꓜꓳꓽ ꓠ ꓔ ꓐꓯ ꓕꓽ ꓮ ꓬꓲ ꓥ ꓪꓯ ꓐꓯ ꓕꓽ ꓠꓲ ꓔꓯ ꓚꓬꓴ ꓡꓳꓹ ꓫꓵꓽ ꓟ ꓥ ꓟ꓾ ꓠꓲ ꓔꓯ ꓚꓬꓴ ꓡꓳꓹ ꓫꓵꓽ ꓟ ꓥ ꓟ꓿ ꓖꓳ ꓡꓱ ꓥ ꓟꓲ ꓚꓴ ꓒꓯꓹ ꓕꓲ ꓣꓳ ꓠꓲ ꓕꓱ ꓡꓱ ꓕꓲ ꓥ ꓟ ꓔꓯ ꓥꓪ ꓖꓶ ꓕꓱ ꓟ ꓛꓬ ꓬꓰ ꓥꓳ ꓐꓯ ꓕꓲ ꓧꓪ ꓧꓪ꓿ ꓕꓲ ꓧꓪ ꓧꓪ ꓣꓳ ꓔꓯ ꓞꓲꓼ ꓣꓳ ꓢꓴ ꓠꓲ ꓣꓳ ꓔꓯ ꓘꓶꓸ ꓖꓶ ꓡ ꓪ ꓫꓵꓽ ꓙꓳˍ ꓥ꓿ ꓪ ꓔꓯ ꓣꓳ ꓖꓶ ꓠ ꓠꓽ ꓗꓴ ꓠꓻ ꓫꓵꓽ ꓢꓷꓸ ꓥ ꓧꓶꓸ ꓕꓯ ꓜꓽ ꓜꓽ ꓔ ꓡꓰ ꓠꓻ ꓫꓵꓽ ꓢꓷꓸ ꓣꓳ ꓕꓱ ꓡꓱ ꓕꓽ ꓐꓯ꓿ ꓙꓲ-ꓣꓳ-ꓫꓲ-ꓧꓹ ꓟ ꓘꓶꓽ ꓠꓬ ꓞꓲꓼ ꓣꓳ ꓢꓴ ꓠꓲ ꓘꓶꓸ ꓖꓶ ꓡ ꓟꓲ ꓣꓳ ꓠ ꓠꓹ꓾ ꓞꓲꓼ ꓪꓴꓽ ꓢꓴ ꓠꓲ ꓘꓶꓸ ꓖꓶ ꓡ ꓥ ꓟꓲ ꓣꓳ ꓠ ꓠꓹ ꓙꓲ ꓙꓳˍ ꓐꓷ ꓙꓲ ꓒꓯꓹ ꓐꓴ꓿ ꓖꓳ ꓡꓱ ꓕꓲ ꓗꓪ ꓞꓳ ꓛꓲ ꓞꓳ ꓐꓬ ꓔꓯ ꓟꓽ ꓙ ꓡꓯꓽ ꓘꓳ꓾ ꓞꓳ ꓛꓲ ꓞꓳ ꓐꓬ ꓔꓯ ꓙ ꓡꓯꓽ ꓘꓳ ꓢꓴ ꓠꓬ ꓞꓳ ꓛꓲ ꓞꓳ ꓐꓬ ꓔꓯ ꓗꓷ ꓡꓰˍ ꓥ ꓥ꓿ ꓣꓳ ꓠꓬ ꓕꓱ ꓡꓱ ꓫꓵꓽ ꓠꓬ ꓬꓰ ꓓꓴ ꓟꓽ ꓥ ꓐꓷ꓿ ꓚꓲ ꓛꓬ ꓫꓸ ꓕꓱ ꓓꓳ ꓡꓰ ꓗꓸ ꓠꓯꓸˍ ꓟꓲ ꓪꓵꓼ ꓗꓷˍ ꓟ ꓔꓯ ꓟꓽ ꓒꓳꓹ ꓢꓴ꓿ ꓕꓲ ꓗꓹ ꓧꓪ ꓣꓳ ꓠꓬ ꓥ ꓡꓯꓼ ꓐꓯ ꓖꓶ ꓦꓬꓼ ꓝꓸ ꓬꓰ ꓟꓽ ꓐꓲ ꓡꓰˍ ꓥ꓿ ꓡ ꓠꓲ ꓡ ꓠꓲ ꓐꓯ ꓖꓶ ꓝꓸ ꓡ ꓟꓽ ꓪ ꓗꓷ ꓡꓰˍ꓿ ꓖꓶˍ ꓠꓲ ꓐꓯ ꓖꓶ ꓖꓶ ꓟꓽ ꓪ ꓗꓷ ꓡꓰˍ꓿ ꓞꓳ ꓤ ꓫꓱꓹ ꓟꓲ ꓡꓰ ꓛꓵꓽˍ꓿ ꓮ ꓟꓶ ꓥꓪ ꓠꓴꓽ ꓧꓪ ꓠꓲ ꓘꓳ ꓪꓰꓽ ꓠꓯ ꓞꓲꓽ ꓟ ꓗꓸ ꓗꓷ ꓗꓸ ꓠꓯ ꓐꓶꓻ ꓣꓳ ꓟꓲ ꓡꓰ ꓪ ꓔ ꓠꓴ ꓮ ꓡꓲ ꓗꓹ ꓟꓽ ꓢꓷ꓿ ꓕꓲ ꓐꓱ ꓔꓯ ꓟꓽ ꓗꓸ ꓪ ꓢꓴ ꓮ ꓔꓯ ꓜꓲꓽ ꓓ ꓟꓽ ꓢꓷ꓿ ꓥꓪ ꓣꓳ ꓐꓶꓻ ꓟꓲ ꓡꓰ ꓥ꓿ ꓥꓪ ꓠꓬꓲ ꓦꓲ ꓘꓳꓽ ꓗꓪ ꓐꓰ ꓟꓲꓽ ꓬꓰ ꓠꓹ ꓟ ꓓꓳ ꓬꓰ ꓕꓯ ꓥꓪ ꓠꓬꓲꓽ ꓧꓪꓸ ꓡꓽ ꓢꓲ ꓠꓽ ꓔ꓿ ꓕꓲ ꓧꓪꓸ ꓟꓯꓼ ꓐ ꓢꓴ ꓕꓴꓽ ꓟ ꓟꓲ ꓦꓬꓼ ꓐꓷ꓿ ꓕꓲ ꓧꓪꓸ ꓧꓪ ꓠꓬ ꓠꓽ ꓦꓴ ꓟ ꓟꓲ ꓡꓰ ꓐꓷ꓿ ꓕꓲ ꓧꓪꓸ ꓧꓪ ꓠꓬ ꓮ ꓡꓲ ꓐꓯ ꓕꓳ ꓕꓲ ꓑꓶ ꓑꓶ ꓟꓲ ꓦꓲ ꓔ ꓐꓷ꓿ ꓕꓲ ꓧꓪꓸ ꓦꓲ ꓘꓴꓽ ꓐꓰ ꓓꓳ ꓬꓰ ꓕꓯ ꓠꓬꓲꓽ ꓢ ꓫꓵꓽ ꓟꓲ ꓡꓰ꓿ ꓮ ꓔꓯ ꓡꓯꓼ ꓫꓵ ꓚꓬꓹ ꓠꓬꓲ ꓚꓬꓹ ꓠꓬꓲ ꓢꓲ ꓠꓲ ꓮ ꓔꓯ ꓠꓯ ꓟꓽ ꓙꓬ ꓧꓹ ꓕꓯ ꓠꓲ ꓞꓹ ꓖꓴ ꓠꓽ ꓔ ꓶꓻ ꓤ ꓟ ꓕꓱ ꓡꓱ ꓗꓹ ꓐꓷ꓿ ꓖꓳ ꓡꓱ ꓠꓬꓲ ꓪꓵꓼ ꓗꓷ ꓟ ꓔꓯ ꓟꓽ ꓒꓳꓹ ꓢꓴ ꓐꓴ ꓔꓯ ꓮ ꓡꓲ ꓖꓶ ꓐꓯ ꓔ ꓠꓬꓲ ꓡꓯꓼ ꓫꓵ ꓔꓯ ꓬꓰ ꓐꓲ ꓡꓰ ꓠꓹ ꓟ ꓬꓲ ꓙꓲꓽ ꓙꓳˍ ꓐꓷ꓿ ꓕꓱ ꓟ ꓠꓽ ꓪꓴ-ꓢ ꓕꓳ ꓶ ꓗꓪ ꓕꓲ ꓔꓯ ꓣꓱꓽ ꓔꓯ ꓟꓸ ꓔꓬ ꓐꓷ ꓥ꓿ ꓝꓮꓲ ꓠꓬꓲ ꓬꓲ ꓒꓴ ꓔꓯ ꓬꓲ ꓐꓶꓹ ꓟꓶ ꓠꓹ ꓟ ꓟꓽ ꓛꓵꓽ ꓖꓶ ꓢꓴ꓿ ꓕꓱ ꓟ ꓖꓶ ꓣꓳ ꓔꓯ ꓐꓯ ꓠꓽ ꓘꓶꓸ ꓐꓯ ꓬꓰ ꓔꓬ꓿ ꓒꓴ ꓛꓵꓽˍ ꓟ ꓙ ꓖꓴ ꓕꓲ ꓐꓱ ꓠꓬ ꓕꓲ ꓦ ꓟ ꓔꓯ ꓢ ꓒꓯꓼ ꓛꓲ ꓢꓴ ꓖꓴ ꓙꓳˍ ꓥꓳ ꓥ꓿ ꓮ ꓟꓶ ꓡꓳ ꓒꓱ ꓗꓪ ꓬꓲ ꓪꓽ ꓟꓽ ꓦ ꓡꓱ ꓢꓴ ꓠꓬ ꓕꓲ ꓦ ꓟ ꓔꓯ ꓥꓪ ꓒꓯꓼ ꓛꓲ ꓢꓴ ꓖꓴ ꓙꓳˍ꓿ ꓕꓲ ꓐꓱ ꓠꓬ ꓕꓲ ꓦ ꓟ ꓔꓯ ꓠꓬꓲ ꓒꓯꓼ ꓕꓲ ꓒꓯꓼ ꓕꓱ ꓡꓱ ꓛꓲ ꓢꓴ ꓥ ꓟꓲ ꓙꓳˍ꓿ ꓮꓸ ꓫꓵ ꓐꓴ ꓓꓴ ꓛꓵꓽ ꓖꓶˍ ꓟ ꓗꓪ ꓬꓲ ꓐꓵꓽ ꓪ ꓡꓯ ꓗꓷ꓿ ꓠꓬꓲꓸ ꓟꓲ ꓕꓲ ꓖ ꓕꓲ ꓟꓵꓽ ꓗꓪ ꓠꓬ ꓒꓴ ꓑꓶꓸ ꓓꓴ ꓮꓽ ꓘꓶꓸ ꓘꓶꓽ ꓡꓶꓽ ꓓꓴ ꓙꓳˍ ꓟ ꓥ꓿ ꓕꓱ ꓣꓳ ꓟ ꓕꓲ ꓧꓪꓹ ꓟ ꓕꓲ ꓠꓬꓲ ꓗꓷ ꓕꓯ ꓕꓲ ꓧꓪꓹ ꓕꓯ ꓕꓲ ꓠꓬꓲ ꓡꓲꓸ ꓪ ꓮ ꓠꓯ ꓠꓴ ꓪꓽ ꓙꓽ ꓕꓲ ꓧꓪꓹ ꓟ ꓕꓲ ꓪꓺꓼ ꓡ ꓐꓷ ꓐꓴ ꓝꓲ ꓠꓴ ꓡꓲ ꓗꓷ ꓥꓪ ꓡꓲ ꓗꓷ ꓕꓽ ꓒꓴ ꓟ ꓕꓲ ꓕꓸ ꓗꓷ ꓕꓯ ꓒꓲꓼ ꓣꓳ꓿ ꓒꓴ ꓫꓵ ꓑꓶꓸ ꓓꓴ ꓠꓽ ꓫꓵꓽ ꓪꓴ ꓠꓽ ꓘꓶꓸ ꓙꓳ ꓚꓰꓼ ꓥ꓿ ꓮ ꓟꓶ ꓮꓸ ꓫꓵ ꓟꓵꓽ ꓗꓪ ꓟꓲ ꓒꓴ ꓫꓵ ꓑꓶꓸ ꓓꓴ ꓮꓽ ꓘꓶꓸ ꓘꓶꓻ ꓡꓶꓽ ꓓꓴ ꓙꓳ꓿ ꓕꓱ ꓗꓪ ꓣꓳ ꓒꓴ ꓟ ꓕꓱ ꓗꓪ ꓗꓷ ꓡꓯ ꓕꓽ ꓬꓰ ꓬꓲꓼ ꓤ ꓠꓬꓲ ꓤ ꓐꓴ꓿ ꓠꓴ ꓒꓴ ꓟ ꓕꓳ ꓶ ꓔꓯꓹ ꓕꓯ ꓠꓽ ꓮ ꓡꓲ ꓡꓲ ꓬꓰ ꓟꓽ ꓠ ꓬꓲ ꓔꓯ ꓢꓰꓼ ꓡꓲ ꓢꓰꓼ ꓟꓽ ꓙꓲ ꓥ ꓟꓽ ꓢꓯꓼ ꓗꓷ ꓚꓴ ꓒꓯꓹ ꓖꓳ ꓣꓳ ꓟ ꓠꓬ ꓕꓲ ꓞꓹ ꓕꓲ ꓞꓹ ꓟꓲꓽ ꓬꓰ ꓢꓴ ꓟ ꓔꓯ ꓢꓰꓼ ꓖꓶ ꓢꓰꓼ ꓟꓽ ꓙꓲ ꓕꓱ ꓡꓱ ꓗꓷ ꓡꓰ꓿ ꓖꓳ ꓟ ꓑꓶꓸ ꓓꓴ ꓬꓲꓼ ꓤ ꓠꓬꓲ ꓤ ꓐꓴ ꓕꓱ ꓡꓱ ꓫꓵꓽ ꓗꓪ ꓟꓲ ꓣꓳ ꓮꓽ ꓘꓶꓸ ꓤ ꓟꓳ ꓓꓴ ꓙꓳ꓿ ꓠꓬꓲꓸ ꓟꓲ ꓣꓳ ꓗꓳ ꓡꓳ ꓗꓪ ꓟꓲ ꓕꓱ ꓡꓱ ꓑꓶꓸ ꓓꓴ ꓮꓽ ꓘꓶꓸ ꓞꓳ ꓡꓰ ꓢꓴ ꓦꓴ ꓓꓴꓽ ꓞꓳ ꓡꓰ ꓢꓴ ꓮꓸ ꓠꓬꓲꓽ ꓪꓴꓽ ꓖꓴ ꓡꓰ ꓝꓱꓹ ꓟ ꓡꓳꓽ ꓢꓴ ꓛꓲ ꓟꓲ ꓗꓳ ꓡꓳ ꓮꓽ ꓘꓶꓸ ꓕꓲ ꓙꓳˍ ꓒꓴ ꓫꓵ ꓠꓽ ꓫꓵꓽ ꓪꓴ ꓮꓽ ꓘꓶꓸ ꓙꓳˍ ꓐꓷ ꓥ꓿ ꓒꓴ ꓫꓵ ꓕꓱ ꓟ ꓠꓬ ꓮꓽ ꓘꓶꓸ ꓙꓲꓽ ꓪꓽ ꓙꓳˍ ꓐꓱ ꓬꓯꓼ ꓠꓯ ꓥ ꓟꓳ ꓓꓳ ꓕꓲ ꓘꓴꓸ ꓗꓷ ꓕꓯ ꓠꓬ ꓮꓽ ꓧꓪꓹ ꓟꓯꓻ ꓟꓯꓻ ꓡ ꓗꓴꓸˍ ꓟꓽ ꓥ꓿ ꓗꓳ ꓡꓳ ꓡ ꓟ ꓗꓪ ꓮ ꓡꓲ ꓟ ꓛꓳꓽ ꓒꓯꓹ ꓕꓲ ꓣꓳ ꓐꓯ ꓟꓳꓸ ꓡ꓿ ꓟꓸ ꓫꓱꓸ ꓟꓵꓽ ꓗꓪ ꓑꓳꓽ ꓮꓽ ꓘꓶꓸ ꓓꓳꓸˍ ꓟ ꓦꓬꓼ ꓠꓬꓲ ꓗꓪ ꓡꓳ ꓓꓰ ꓢꓲꓽ ꓢꓲ ꓓꓳꓸˍ ꓟ ꓦꓬꓼ ꓠꓬꓲ ꓗꓪ ꓳ ꓦꓳ ꓡꓳ ꓓꓰ ꓢꓲꓽ ꓢꓲ ꓕꓱ ꓪꓴꓻ ꓕꓲ ꓘꓴꓸ ꓪ ꓡ ꓐꓹ ꓧꓳ ꓐꓱ ꓧꓳ ꓕꓽ ꓕꓲ ꓣꓳ ꓕꓲ ꓟꓳ ꓠꓴ ꓪ ꓡꓰ ꓙꓳ꓿ ꓕꓲ ꓣꓳ ꓕꓲ ꓟꓳ ꓠꓴ ꓪ ꓣꓳ ꓡꓰ ꓮꓽ ꓟ ꓓ ꓟ ꓚꓱꓹ ꓕꓽ ꓕꓲ ꓣꓳ ꓟ ꓠꓽ ꓗꓪ ꓬꓲ ꓙꓳ ꓔꓬ ꓐꓯ ꓡꓯ꓿ ꓬꓲ ꓙꓳ ꓔꓬ ꓗꓪ ꓦꓲ ꓙꓱ ꓟ ꓗꓪ ꓔꓲ ꓔꓬ ꓗꓹ ꓤ ꓠꓲ ꓫꓵꓻ ꓐꓷˍ ꓙꓳ꓿ ꓒꓴ ꓟ ꓕꓱ ꓡꓱ ꓪꓵꓽ ꓗꓹ ꓐꓷ ꓠꓬ ꓐꓱ ꓗꓹ ꓐꓷ ꓕꓱ ꓡꓱ ꓗꓹ ꓐꓷ ꓤ ꓠꓲ ꓦꓯꓸ ꓑꓸ ꓠꓽ ꓛꓱ ꓛꓱ ꓫꓵꓻ ꓐꓷˍ ꓙꓳ꓿ ꓒꓴ ꓫꓵ ꓠꓲ ꓬꓲ ꓔꓯ ꓙꓵꓽ ꓟꓶ ꓡꓰ ꓪ꓿ ꓞꓳ ꓙꓳ ꓟꓽ ꓗꓴ ꓟꓽ ꓥ꓾ ꓠꓲꓹ ꓟ ꓓꓵꓽ ꓙ ꓟꓽ ꓗꓴ꓿ ꓕꓲ ꓐꓱ ꓠꓴ ꓖꓳ ꓓꓱ ꓠꓴ ꓠꓶꓸ ꓐꓬ ꓡꓰ ꓢꓴ ꓙꓳˍ ꓒꓴ ꓫꓵ ꓕꓱ ꓟ ꓑꓶꓸ ꓓꓴ꓿ ꓖꓳ ꓡꓱ ꓠꓬꓲ ꓒꓴ ꓫꓵ ꓠꓽ ꓙꓳ ꓠ ꓔ ꓥꓳ꓾ ꓣꓱꓽ ꓖꓶ ꓣꓱꓽ ꓠ ꓔ ꓥꓳ꓾ ꓧꓪ ꓖꓶ ꓧꓪ ꓠ ꓔ ꓥꓳ꓿ ꓖꓳ ꓡꓱ ꓟꓲ ꓒꓴ ꓫꓵ ꓠꓬꓲ ꓣꓱꓽ ꓓꓴ ꓕꓲ ꓫꓵꓽ ꓥ ꓡꓳ꓿ ꓮ ꓟꓲ ꓫꓵ ꓟꓲ ꓣꓳ ꓑ ꓙꓳˍ ꓟ ꓥ꓿ ꓗꓹ ꓛꓲ ꓓꓴ ꓕꓱ ꓟ ꓠꓬꓲ ꓒꓴ ꓫꓵ ꓖꓶ ꓟꓽ ꓥ꓾ ꓙꓲ ꓪꓽ ꓖꓶ ꓟꓽ ꓥ ꓙꓳ꓿ ꓪꓴ-ꓢ ꓔꓯ ꓙꓻ ꓡꓯꓽ ꓘꓳˍ ꓟ ꓕꓱ ꓟ ꓠꓬꓲ ꓗꓹ ꓛꓲ ꓠꓲꓹ ꓚꓵ ꓥ ꓐꓰ ꓕꓲ ꓣꓳ ꓠꓬꓲ ꓕꓲ ꓢꓲ ꓠꓬ ꓟꓳ ꓙ ꓐꓯ ꓘꓶ ꓥ ꓟꓲ ꓕꓱ ꓡꓱ ꓙꓳˍ ꓐꓷˍ꓿ ꓖꓳ ꓡꓱ ꓠꓬꓲ ꓒꓴ ꓬꓲ ꓐꓶꓹ ꓟꓶ ꓠꓹ ꓟ ꓟꓽ ꓛꓵꓽ ꓢꓴ ꓐꓯ ꓕꓯ ꓣꓳ ꓔꓯ ꓣꓳ ꓚꓳꓹ ꓛꓳ ꓢꓲꓽ ꓫꓬ ꓓꓳ ꓖꓳ ꓕꓱ ꓡꓱ ꓐꓯ ꓔ ꓟ ꓑꓶꓸ ꓓꓴ ꓣꓳ ꓖꓶ ꓚꓬꓹ ꓠꓬꓲ ꓥ꓿ ꓘꓶꓻ ꓡꓶꓽ ꓓꓴ ꓠꓽ ꓙꓳˍ ꓐꓷ ꓥ꓿ ꓛꓬꓻ ꓖꓴ ꓟꓽ ꓙꓳ ꓢꓴ ꓔꓯ ꓔꓳꓹˍ ꓟ ꓘꓶꓽ ꓕꓴ ꓗꓸ ꓒꓵꓽ ꓟꓽ ꓜꓽ ꓢꓴ꓿ ꓥꓪ ꓔꓯ ꓕꓱ ꓡꓱ ꓬꓰꓳ ꓡꓯ꓾ ꓥꓪ ꓔꓯ ꓖꓳ ꓡꓱ ꓬꓰꓳ ꓡꓯ꓾ ꓕꓱ ꓕꓲ ꓧꓳꓽ ꓟ ꓔꓯ ꓧꓪꓸ ꓡꓰ ꓝꓲ꓾ ꓠꓬꓲ ꓕꓲ ꓟ ꓔꓯ ꓧꓪꓸ ꓡꓰ ꓝꓲ ꓐꓰ ꓢꓲ ꓘꓶꓽ ꓕꓴ ꓜꓲꓽ ꓢꓲ ꓠꓲ ꓮꓽ ꓙꓵ ꓗ ꓒ ꓐꓴ ꓔꓯ ꓕꓱ ꓡꓱ ꓬꓰ ꓢꓲ ꓟꓽ ꓥ꓿ ꓣꓳ ꓞꓳ ꓓꓻ ꓖꓶ ꓧꓪꓸ ꓡꓰ ꓠ ꓕꓱ ꓡꓱ ꓬꓰ ꓢꓴ ꓒꓴ ꓫꓵ ꓗꓪ ꓐꓰ ꓬꓰ ꓢꓴ ꓠꓬꓲꓸ ꓟꓲ ꓦꓬꓼ ꓠꓬꓲ ꓗꓪ ꓮꓽ ꓘꓶꓸ ꓙꓳ ꓥ꓿ ꓕꓱ ꓡꓱ ꓫꓵꓽ ꓟꓽ ꓬꓰ ꓠ ꓗꓹ ꓐꓷ ꓥ꓿ ꓔꓳꓹˍ ꓟ ꓘꓶꓽ ꓕꓴ ꓗꓸ ꓜꓽ ꓒꓵꓽ ꓟꓽ ꓜꓽ ꓢꓴ꓿ ꓕꓱ ꓡꓱ ꓫꓵꓽ ꓡ ꓞꓳ ꓠꓽ ꓪꓴ-ꓢ ꓬꓲ ꓪꓽ ꓚꓲ ꓗꓪ ꓔꓬ ꓪ ꓥꓳ꓿ ꓮ ꓕꓯ ꓟꓲ ꓔꓬ ꓕꓶꓻ ꓡꓰˍ ꓥꓳ꓿ ꓕꓱ ꓡꓱ ꓐꓯ ꓠꓬꓲꓸ ꓟꓲ ꓕꓱ ꓟ ꓠꓬꓲ ꓠꓬꓲꓸ ꓟꓲ ꓣꓳ ꓕꓱ ꓡꓱ ꓕꓱ ꓡꓱ ꓟꓸ ꓔꓬ ꓟ ꓥꓳ꓿ ꓮ ꓧꓪꓹ ꓕꓲ ꓐꓱ ꓐꓯ ꓡꓰ ꓟꓽ ꓢꓲ ꓮ ꓕꓱ ꓟ ꓘꓶꓽ ꓫꓵꓽ ꓡꓱˍ ꓐꓯ ꓔꓬ ꓡꓯ꓾ ꓘꓶꓽ ꓫꓵꓽ ꓡꓱˍ ꓖꓶ ꓘꓶꓽ ꓫꓵꓽ ꓡꓱˍ ꓪꓴ-ꓢ ꓐꓰ ꓠꓬꓲꓸ ꓟꓲ ꓪꓴ-ꓢ ꓕꓲ ꓟ ꓟꓽ ꓥ꓿ ꓬꓲ ꓟꓬꓱꓽ ꓚꓱꓹ ꓔꓯ ꓟꓽ ꓫꓱꓸ ꓡꓯꓽ ꓘꓳ ꓪꓴ-ꓢ ꓟꓸ ꓚꓱꓹ ꓠꓽ ꓕꓲ ꓡꓰ ꓔꓬ ꓐꓷ ꓛꓳ ꓒꓯꓹ ꓐꓴ꓿ ꓮ ꓡꓲ ꓐꓰ ꓬꓲ ꓔꓯ ꓠꓲꓹ ꓠꓵ ꓠꓹ ꓟ ꓬꓲ ꓔꓯ ꓙꓳ ꓒꓵꓽ ꓠꓹ ꓟ ꓚꓱꓹ ꓮꓽ ꓙꓵ ꓠꓽ ꓕꓲ ꓡꓰ ꓓꓰ ꓪꓴ-ꓢ ꓕꓱ ꓡꓱ ꓟꓸ ꓫꓵꓽ ꓥ ꓐꓷ꓿ ꓖꓳ ꓡꓱ ꓠꓬꓲ ꓪꓴ-ꓢ ꓐꓯ ꓘꓶꓽ ꓥ꓿ ꓖꓳ ꓡꓱ ꓠꓬꓲ ꓕꓱ ꓟ ꓠꓽ ꓘꓶꓽ ꓫꓵꓽ ꓡꓱ ꓢꓴ ꓔꓯ ꓐꓱ ꓫꓵꓽ ꓣꓳ ꓕꓱ ꓡꓱ ꓐꓯ ꓟꓽ ꓙꓬ ꓥ꓿ ꓠꓬꓲꓸ ꓟꓲ ꓣꓳ ꓔꓯ ꓟꓲ ꓟꓸ ꓖꓶ ꓔꓬ ꓟ ꓥꓳ꓿ ꓣꓳ ꓠꓲꓹ ꓟ ꓜꓳꓽ ꓡꓰ ꓠꓹ ꓟ꓾ ꓣꓳ ꓠꓲꓹ ꓟ ꓢꓲꓽ ꓫꓬ ꓡꓰ ꓠꓹ ꓟ꓾ ꓣꓳ ꓠꓲꓹ ꓟ ꓫꓬꓻ ꓔꓱꓹ ꓡꓰ ꓠꓹ ꓟ ꓐꓱ ꓣꓳ ꓔꓯ ꓟꓸ ꓖꓶ ꓔꓬ ꓡꓳ꓿ ꓖꓳ ꓡꓱ ꓠꓬꓲ ꓕꓱ ꓡꓱ ꓫꓵꓽ ꓟꓽ ꓬꓰ ꓢꓴ ꓠꓬ ꓪꓴ-ꓢ ꓬꓲ ꓪꓽ ꓚꓲ ꓗꓪ ꓔꓬ ꓪ ꓥꓳ꓿ ꓪꓴ-ꓢ ꓬꓲ ꓗꓴꓷꓼ꓾ ꓪꓴ-ꓢ ꓬꓲ ꓟꓵꓽ ꓗꓪ ꓔꓬ ꓪ ꓥꓳ ꓐꓰ ꓕꓱ ꓡꓱ ꓐꓯ ꓔ ꓐꓷ ꓥ꓿ ꓖꓳ ꓡꓱ ꓠꓬꓲ ꓪꓴ-ꓢ ꓬꓲ ꓪꓽ ꓚꓲ ꓗꓪ ꓔꓬ ꓪ ꓠꓹ ꓟ ꓐꓱ ꓶ ꓠꓬ ꓠꓲꓹ ꓟ ꓫꓬꓹ ꓔꓱꓹ ꓠꓹ ꓟ ꓬꓲ ꓝꓲꓸ ꓠꓽ ꓠꓬꓲꓸ ꓟꓲ ꓥ ꓐꓷˍ ꓚꓳ ꓒꓯꓹ ꓐꓴ꓿ ꓠꓬꓲꓸ ꓟꓲ ꓣꓳ ꓬꓲꓻ ꓠꓶ ꓓꓳ ꓢꓴ ꓙꓳˍ꓿ ꓮꓸ ꓙꓵ ꓑꓳ ꓡꓳ ꓑꓳ ꓡꓳ ꓬꓲꓻ ꓠꓶ ꓔꓯ ꓓꓳ ꓢꓴ ꓙꓳˍ꓿ ꓟꓽ ꓙꓳ ꓚꓰ ꓡꓯ꓿ ꓮ ꓡꓲ ꓡꓰ ꓬꓲꓼ ꓟꓽ ꓠ ꓤꓲ ꓔꓲ ꓝꓲ ꓤꓲ ꓓꓳ ꓢꓴ ꓙꓳˍ ꓟ ꓥ꓿ ꓮ ꓡꓲ ꓮ ꓙꓵ ꓟ ꓠꓲꓹ ꓐꓯ ꓧꓪ ꓖꓴ ꓟꓽ ꓙꓳ ꓝꓲ ꓤꓲ ꓠꓲ ꓕꓱ ꓡꓱ ꓓꓳ ꓢꓴ ꓠꓽ ꓙꓳ꓿ ꓪꓴꓸ ꓡꓯ ꓟꓲ ꓣꓳ ꓠꓽ ꓮ ꓟ ꓡꓰ ꓬꓲꓻ ꓠꓶ ꓓꓳ ꓢꓴ ꓠꓽ ꓟꓽ ꓙꓳ ꓥ꓿ ꓮ ꓟ ꓡꓰ ꓬꓲꓻ ꓫꓬ ꓓꓳˍ꓿ ꓖꓳ ꓟ ꓡꓰ ꓐꓰ ꓪꓴ-ꓢ ꓔꓯ ꓧꓪ ꓢꓴ ꓥ ꓟꓲ ꓠꓲꓹ ꓟ ꓫꓬꓻ ꓟ ꓡ ꓞꓳ꓾ ꓠꓲꓹ ꓟ ꓜꓳꓽˍ ꓟ ꓡ ꓞꓳ ꓪꓴ-ꓢ ꓣꓱꓽ ꓬꓯꓼ ꓫꓵꓽ ꓥ ꓐꓷˍ꓿ ꓟꓽ ꓫꓬꓻ ꓟ ꓠꓲꓹ ꓟ꓾ ꓟꓽ ꓫꓬꓻ ꓟ ꓞꓳ ꓙꓳ ꓚꓱꓹ ꓔꓯ ꓪꓴ-ꓢ ꓣꓱꓽ ꓟꓽ ꓠ ꓐꓷ꓿ ꓖꓳ ꓡꓱ ꓠꓬꓲ ꓬꓲꓼ ꓤ ꓠꓬꓲ ꓤ ꓐꓴ ꓪꓴ-ꓢ ꓪꓽ ꓚꓲ ꓗꓪ ꓟꓽ ꓔꓬ ꓪ ꓐꓯ ꓔꓯ ꓢꓳ ꓣꓳ ꓐꓯ ꓗꓷ ꓟ ꓕꓱ ꓡꓱ ꓫꓵꓽ ꓠꓲꓹ ꓟ ꓕꓱ ꓗꓪ ꓐꓯ ꓠꓬ ꓕꓱ ꓡꓱ ꓫꓵꓽ ꓠꓲꓹ ꓟ ꓟꓽ ꓙꓳ ꓢꓴ ꓐꓯ ꓠ ꓗꓹ ꓥꓳ꓿ ꓕꓱ ꓡꓱ ꓗꓹ ꓢꓴ꓾ ꓕꓱ ꓡꓱ ꓗꓹ ꓢꓴ꓾ ꓕꓱ ꓡꓱ ꓗꓹ ꓢꓴ ꓠꓬ ꓙꓲ ꓪ ꓟꓽ ꓓ ꓐꓯ ꓪ ꓡꓯ ꓥ꓿ ꓕꓱ ꓡꓱ ꓟꓽ ꓗꓹ ꓢꓴ ꓠꓬ ꓪꓴ-ꓢ ꓗꓴꓷꓼ ꓗꓪ ꓙꓲ ꓪ ꓥꓳ ꓐꓰ ꓣꓳ ꓔꓯ ꓐꓯ ꓖꓶ ꓡ ꓡꓳ꓿ ꓖꓳ ꓡꓱ ꓥ ꓠꓬ ꓪꓴ-ꓢ ꓗꓴꓷꓼ ꓗꓪ ꓓꓵꓽ ꓙꓰ ꓪ ꓢꓴ ꓠꓬ ꓮꓽ ꓟ ꓥ ꓐꓯˍ ꓟ ꓢ ꓘꓶꓻ ꓕꓲ ꓘꓶꓽ ꓥꓳ꓿ ꓟꓳꓸ ꓖꓶ ꓓꓴ ꓕꓳ ꓶ ꓗꓪ ꓣꓳ ꓡꓳꓸ ꓠꓬꓲ ꓡꓯ ꓥ꓿ ꓟꓳꓸ ꓖꓶ ꓓꓴ ꓕꓳ ꓶ 21 ꓕꓱ ꓗꓪ ꓡꓳꓸ ꓠꓬꓲ ꓡꓯ꓿ ꓟꓳꓸ ꓖꓶ ꓓꓴ ꓕꓳ ꓶ 21 ꓕꓱ 27 ꓝꓲꓸ ꓗꓪ ꓕꓱ ꓡꓱ ꓐꓯˍ꓾ ꓟꓽ ꓫꓬꓻ ꓡꓳ ꓫꓵꓽˍ ꓐꓰ ꓠꓲꓹ ꓒꓳꓹ ꓡꓳ ꓫꓵꓽˍ ꓐꓰ ꓗꓶꓸ ꓢꓴ ꓠꓬ ꓮ ꓡꓲ ꓥ ꓟꓲ ꓖꓳ ꓗꓪ ꓓꓵꓽ ꓙꓰ ꓟꓽ ꓓ꓿ ꓮ ꓣꓳ ꓤ ꓬꓲ ꓢꓯꓼ ꓟꓬ ꓕꓳ ꓶ ꓗꓪ ꓐꓳ ꓔ ꓢꓴˍ ꓡꓰ ꓓꓵꓽ ꓙꓰˍ ꓥꓳ꓿ ꓚꓴꓷꓼ ꓓꓳ ꓕꓲ ꓝꓲꓸ ꓟ ꓔꓯ ꓣꓳˍ ꓥ꓿ ꓮꓽ ꓟ ꓓꓵꓽ ꓙꓰˍ ꓐꓯ ꓕꓯ ꓠꓬ ꓪꓴ-ꓢ ꓬꓲ ꓮ ꓣꓳ ꓤ ꓬꓲ ꓢꓯꓼ ꓟꓬ ꓕꓳ ꓶ ꓗꓪ ꓐꓳ ꓔ ꓢꓴ ꓓꓵꓽ ꓙꓰˍ ꓥꓳ꓿ ꓐꓯ ꓕꓯ ꓪꓴ-ꓢ ꓠꓽ ꓮ ꓡꓲ ꓐꓯ ꓣꓳ ꓔꓯ ꓮ ꓡꓲ ꓐꓯ ꓬꓲ ꓡꓲ ꓫꓬꓹ ꓢꓴ ꓥ ꓐꓯ ꓡꓯ ꓥ꓿ ꓢꓲ ꓒꓽ ꓬꓰ-ꓢꓴ ꓠꓬꓲ ꓬꓲ ꓫꓵꓽ ꓪꓴꓻ ꓔ ꓟ ꓡ ꓞꓳ ꓔꓯ ꓬꓲ ꓢꓷꓸˍ ꓡꓯ꓿ ꓖꓳ ꓡꓱ ꓠꓬꓲ ꓢꓲ ꓒꓽ ꓬꓰ-ꓢꓴ ꓠꓬꓲ ꓣꓳ ꓔꓯ ꓬꓲ ꓒꓳ-ꓗꓷ ꓫꓬꓹ ꓢꓴ꓾ ꓬꓲ ꓡꓲ ꓫꓬꓹ ꓢꓴ ꓥ ꓐꓯ ꓡꓯ꓿ ꓖꓳ ꓡꓱ ꓠꓬꓲ ꓥꓪ ꓫꓵꓽ ꓡꓰ ꓥꓪ ꓮ ꓡꓲ ꓐꓯ ꓪꓴ-ꓢ ꓬꓲ ꓮ ꓣꓳ ꓫꓵꓽ ꓞꓲ ꓒꓴ ꓡꓰ ꓢꓴ ꓮꓽ ꓟ ꓥ ꓐꓯ ꓟ ꓬꓲ ꓢꓷꓸˍ ꓫꓵꓽ꓿ ꓖꓳ ꓡꓱ ꓠꓬꓲ ꓮꓽ ꓙꓵ ꓠꓬ ꓢꓲ ꓒꓽ ꓬꓰ-ꓢꓴ ꓬꓲ ꓡꓲ ꓢꓲ ꓙꓳˍ ꓐꓷ ꓡꓯ ꓕꓲ ꓥ꓿ ꓪꓴ-ꓢ ꓬꓲ ꓡꓲ ꓢꓲ ꓙꓳˍ ꓐꓷ꓿ ꓕꓲ ꓠꓬꓲ ꓢ ꓡꓰ ꓥꓪ ꓛꓳ ꓫꓵꓽ ꓦꓲ ꓠꓬꓲ ꓟꓲ ꓣꓳ ꓒꓴ ꓞꓳ ꓦꓲ ꓗꓪ ꓙꓰ ꓕꓯ ꓠꓴ ꓔꓷꓹ ꓥꓪ ꓔꓷꓹ ꓙꓰ ꓟꓽ ꓙꓲ ꓟꓽ ꓥ꓿ ꓮ ꓡꓲ ꓐꓯ ꓠꓬ ꓒꓴ ꓞꓳ ꓦꓲ ꓗꓪ ꓐꓯ ꓗꓪ ꓙꓰ ꓢꓴ ꓠꓬ ꓣꓳ ꓔꓯ ꓬꓲ ꓠ ꓐꓽ ꓖꓶ ꓡ ꓢ ꓡꓯ ꓥ꓿ ꓖꓪ ꓛꓲ ꓕꓽ ꓔꓷꓹ ꓠꓬꓲ ꓕꓯ ꓝꓲ ꓕꓲ ꓟ ꓡꓳ ꓟ ꓪꓴꓸ ꓟ ꓔꓯ ꓛꓴꓽ ꓢꓲ ꓠ ꓡꓳꓸ ꓠꓬꓲ ꓪ ꓡꓯ꓿ 29 ꓕꓲ ꓑ ꓡ ꓛꓲ ꓪ ꓕꓽ ꓬꓲ ꓫꓵꓹ ꓙꓳ 30 ꓗꓸ ꓕꓽ ꓣꓳ ꓕꓱ ꓡꓱ ꓙꓰ ꓢꓲ ꓠꓲ ꓖꓪ ꓣꓴ ꓙꓲꓽ ꓙꓳ ꓐꓶ ꓙꓲꓽ ꓙꓳ ꓐꓯ ꓟ ꓖꓳ ꓗꓪ ꓙꓰ ꓥꓳ꓿ ꓬꓲ ꓠ ꓐꓽ ꓙꓳ ꓮꓸ ꓫꓵ ꓥ ꓬꓲ ꓠ ꓐꓽ ꓙꓳ ꓟ ꓠꓬꓲ ꓢꓷꓸ ꓡꓰ ꓠꓹ ꓟ ꓐꓱ ꓥꓳ ꓡꓯ꓿ ꓞꓳ ꓤ ꓥ ꓟꓲ ꓵ ꓟꓲ ꓙꓳ꓾ ꓮꓸ ꓫꓵ ꓥ ꓟꓲ ꓵ ꓟꓲ ꓙꓳ꓿ ꓖꓳ ꓟ ꓡꓰ ꓐꓰ ꓪꓴ-ꓢ ꓬꓲ ꓮ ꓣꓳ ꓤ ꓢꓯꓼ ꓟꓬ ꓕꓳ ꓗꓪ ꓐꓳ ꓔ ꓢꓴ ꓢꓲ ꓒꓽ ꓬꓰ-ꓢꓴ ꓫꓵꓽ ꓡꓰ ꓞꓲꓽ ꓒꓴ ꓡꓰ ꓢꓴ ꓠꓬ ꓪꓴ-ꓢ ꓗꓴꓷꓼ ꓗꓪ ꓔꓬ ꓪ ꓐꓷˍ ꓥ꓿ ꓖꓳ ꓡꓱ ꓠꓬꓲ ꓣꓳ ꓔꓯ ꓪꓴ-ꓢ ꓬꓲ ꓮ ꓣꓳ ꓤ ꓫꓵꓽ ꓗꓪ ꓐꓰ ꓣꓳ ꓔꓯ ꓞꓲꓽ ꓒꓴ ꓡꓰ ꓝꓲ ꓡꓯ ꓐꓰ ꓐꓯ ꓠꓲꓹ ꓫꓵˍ ꓟ ꓥꓳ ꓥ꓿ ꓖꓳ ꓟ ꓑꓶꓸ ꓓꓴ ꓢꓯꓼ ꓟꓬ ꓕꓳ ꓗꓪ ꓟꓲ ꓐꓳ ꓔ ꓢꓴ ꓠꓬꓲ ꓖꓳ ꓗꓪ ꓔꓬ ꓪ ꓐꓷ꓿ ꓟꓴ ꓖꓶ ꓓꓴ ꓕꓳ ꓗꓪ ꓣꓳ ꓡꓯꓼ ꓫꓵ ꓡꓳꓸ ꓠꓬꓲ ꓕꓯ ꓠꓬ ꓖꓳ ꓗꓪ ꓠꓬ ꓠꓲꓹ ꓫꓸ ꓟ ꓟꓽ ꓙꓳ꓿ ꓟꓬ ꓐꓲ ꓓꓳꓸ ꓟ ꓖꓶ ꓟꓽ ꓙꓳ꓿ ꓟꓬ ꓐꓲ ꓮ ꓠꓯ ꓬꓲꓼ ꓤ ꓠꓬꓲ ꓤ ꓐꓴ ꓟꓲ ꓠꓯ ꓗꓪ ꓝꓲ ꓔꓯ ꓕꓯ ꓟꓬ ꓐꓲ ꓓꓳꓸ ꓟ ꓠꓽ ꓬꓲ ꓧꓪꓹ ꓬꓲ ꓧꓪꓹ ꓥꓳ ꓥ꓿ ꓫꓵꓽ ꓤ ꓧꓪ ꓤ ꓑꓶꓸ ꓓꓴ ꓠꓲꓹ ꓟ ꓫꓸ ꓓꓴ ꓬꓲ ꓫꓵꓹ ꓙꓰ ꓑꓶꓸ ꓓꓴ ꓣꓳ ꓖꓶ ꓠꓲꓹ ꓟ ꓫꓸ ꓠꓬꓲ ꓟꓬ ꓐꓲ ꓓꓳ ꓗꓷ ꓟ ꓠꓽ ꓐꓯ ꓖꓴ ꓟꓽ ꓓ꓿ ꓡ ꓞꓳ ꓕꓲ ꓣꓳ ꓡꓰ ꓐꓯ ꓖꓶ ꓡ ꓟ ꓕꓲ ꓙꓳ ꓮ ꓠꓯ ꓥꓪ ꓜꓲ ꓗꓪ ꓠꓽ ꓠꓲꓹ ꓫꓸ ꓟꓬ ꓫꓸ ꓟ ꓠꓽ ꓐꓯ ꓡꓰ ꓐꓯ ꓖꓴ ꓟꓽ ꓓ꓿ ꓕꓲ ꓧꓪꓹ ꓡꓰ ꓟꓽ ꓞꓲ ꓮ ꓟꓬ ꓞꓲ ꓧꓪ ꓟꓬ ꓐꓲ ꓕꓱ ꓟ ꓢꓱꓽ ꓠ ꓐꓯ ꓢꓱꓽ ꓠ ꓗꓪ ꓛꓲ ꓗꓷ ꓡꓰꓳ ꓐꓰ ꓚ ꓟꓸ ꓡ ꓢꓴ ꓡꓰ ꓙꓳˍ ꓥ꓿ ꓮꓸ ꓫꓵ ꓐꓴ ꓓꓴ ꓟꓲ ꓠꓯ ꓗꓪ ꓠꓲꓹ ꓫꓸ ꓓꓴ ꓟꓬ ꓐꓲ ꓓꓳˍ ꓟ ꓠꓽ ꓙꓳ ꓚꓰꓼ ꓥ ꓥ꓿ ꓖꓳ ꓡꓱ ꓥ ꓟꓲ ꓟꓴꓽ ꓗꓪ ꓕꓯꓽ ꓢꓲ ꓗꓪ ꓠꓬ ꓟꓬ ꓐꓲ ꓓꓳˍ ꓟ ꓙꓳ ꓟꓽ ꓛꓳ ꓙꓳ꓿ ꓠꓲꓹ ꓟ ꓫꓸ ꓟ ꓟꓵꓽ ꓖꓶ ꓟꓽ ꓥ ꓐꓷ ꓥ꓿ ꓫꓵꓻˍ ꓟ ꓟꓵꓽ ꓗꓪ ꓟꓵꓽ ꓖꓶ ꓟꓽ ꓥ ꓐꓷ꓿ ꓫꓵꓽ ꓟꓳꓸ ꓫꓵꓽ ꓖꓳ ꓗꓪ ꓟꓽ ꓙꓳˍ ꓡꓰ ꓕꓰ ꓟꓲ ꓠꓯ ꓗꓪ ꓕꓲ ꓥ ꓐꓷ꓿ ꓫꓵꓽ ꓟꓳˍ ꓟ ꓣꓱꓽ ꓘꓶꓻ ꓡꓶꓽˍ ꓟ ꓠꓯ ꓫꓵꓽ ꓟꓳˍ ꓟ ꓮ ꓡꓯ ꓢꓲꓽ ꓛꓲˍ ꓟ ꓠꓻ ꓫꓵꓽ ꓕꓱ ꓟ ꓮ ꓠꓯ ꓟꓲ ꓠꓯ ꓗꓪ ꓕꓲ ꓫꓵꓽ ꓡꓰ ꓤ ꓟꓽ ꓓꓳ ꓙꓳ꓾ ꓠꓬꓲꓽ ꓫꓵꓽ ꓡꓰ ꓤ ꓟꓽ ꓓꓳ ꓙꓳ꓿ ꓮ ꓟꓶ ꓣꓳ ꓠꓲꓹ ꓠꓵ ꓟꓸ ꓒ ꓔ ꓔꓯ ꓠꓬ ꓜꓻ ꓔꓯꓹ ꓖꓶ ꓜꓽ ꓪ ꓫꓬ ꓠꓴ ꓕꓲ ꓡꓳꓽ ꓖꓶ ꓜꓽ ꓡꓰ ꓬꓲ ꓟꓽ ꓜꓽ ꓡ ꓡꓯ꓿ ꓬꓲ ꓔꓲ ꓬꓲ ꓜꓽ ꓟꓳꓼ ꓠꓬꓲ ꓪ ꓫꓬ ꓠꓯ ꓬꓲ ꓠꓻ ꓓꓴ ꓑꓶꓸ ꓓꓴ ꓬꓲ ꓖꓶ ꓜꓽ ꓟꓳꓼ ꓠꓬꓲ ꓬꓲ ꓖꓳ ꓓꓱꓽ ꓔꓯ ꓬꓲ ꓜꓽ ꓟꓳꓼ ꓗꓴ ꓓꓻ ꓓꓻ ꓥ ꓬꓲ ꓜꓽ ꓟꓳꓼ ꓐ ꓡ ꓟ ꓙꓰꓳ꓿ ꓟꓴꓽ ꓗꓪ ꓕꓲ ꓢꓲ ꓗꓪ ꓠꓯ ꓫꓵꓽ ꓟꓳˍ ꓟ ꓖꓶ ꓫꓵꓽ ꓛꓲˍ ꓟ ꓖꓶ ꓟꓽ ꓙꓳ ꓐꓯ ꓔꓯ ꓬꓲꓼ ꓤ ꓠꓬꓲ ꓤ ꓐꓴ ꓕꓱ ꓡꓱ ꓫꓵꓽ ꓑꓶꓸ ꓓꓴ ꓠꓲꓹ ꓟ ꓣꓳ ꓖꓶ ꓜꓲꓽ ꓓ ꓠꓽ ꓤ꓿ ꓟꓲ ꓠꓯ ꓗꓪ ꓔꓲ ꓥ ꓐꓷˍ ꓘꓶꓻ ꓡꓶꓽ ꓓꓴ ꓢꓯꓼ ꓐꓽ ꓓꓴ ꓠꓽ ꓟꓲ ꓠꓯ ꓗꓪ ꓔꓲ ꓥ ꓐꓷˍ꓿ ꓖꓳ ꓡꓱ ꓠꓬꓲ ꓟꓴꓽ ꓗꓪ ꓗꓪ ꓠ ꓕꓳ ꓡꓱ ꓫꓵꓽ ꓖꓶ ꓟꓽ ꓙꓳˍ꓾ ꓫꓵꓻˍ ꓟ ꓖꓶ ꓟꓽ ꓙꓳ꓾ ꓫꓵꓽ ꓛꓲˍ ꓟ ꓖꓶ ꓟꓽ ꓙꓳˍ꓿ ꓟꓴꓽ ꓗꓪ ꓗꓪ ꓝꓮꓲ ꓕꓲ ꓫꓵꓽ ꓟ ꓠꓬ ꓡꓲꓼ ꓜꓳ ꓖꓶ ꓟꓽ ꓙꓳˍ꓿ ꓫꓵꓻˍ ꓟ ꓟꓽ ꓙꓳ ꓡꓯ ꓡꓲꓼ ꓜꓳ ꓖꓶ ꓟꓽ ꓙꓳˍ ꓡꓯ ꓟꓽ ꓥ꓿ ꓟꓲ ꓠꓯ ꓕꓱ ꓟ ꓗꓪ ꓝꓲ ꓡꓲꓼ ꓜꓳ ꓙꓳˍ ꓧꓪ ꓠꓲ ꓥ꓿ ꓠꓴ ꓡꓲꓼ ꓜꓳ ꓗꓪ ꓙꓰ ꓠꓯ ꓪꓴꓽ ꓢꓳ ꓣꓳ ꓢꓳ ꓡꓯꓸ ꓢꓳ ꓔꓱꓸ ꓗꓷ ꓔ ꓟ ꓐꓯ ꓖꓶ ꓐꓯ ꓖꓶ ꓟꓽ ꓓ꓿ ꓮ ꓡꓲ ꓐꓯ ꓠꓲ ꓞꓳ ꓤ ꓫꓵꓻ ꓕꓯ ꓠꓬ ꓕꓱ ꓡꓱ ꓔꓵꓸ ꓠ ꓗꓹ꓿ ꓧꓶꓸ ꓕꓯ ꓕꓽ ꓚꓳ ꓒꓯꓹ ꓢꓷꓸ ꓢꓴ ꓕꓲ ꓣꓳ ꓙꓳˍ꓿ ꓬꓲ ꓟꓽ ꓫꓵˍ ꓕꓯ ꓕꓱ ꓡꓱ ꓐꓯˍ꓿ ꓮ ꓠꓯ ꓥꓪ ꓫꓵꓻ ꓕꓯ ꓥꓪ ꓔꓯ ꓙꓳ ꓡꓱꓸ ꓟꓽ ꓐꓯ꓿ ꓮ ꓡꓲ ꓡꓱꓸ ꓙꓰ꓿ ꓥꓪ ꓙꓳ ꓟꓽ ꓥ꓾ ꓞꓰꓻ ꓡ ꓙꓳ ꓟꓽ ꓥ꓿ ꓬꓲ ꓫꓵꓻ ꓕꓯ ꓬꓲ ꓔꓯ ꓙꓳ ꓡꓱꓸ ꓐꓳ ꓙꓳ ꓐꓳ꓿ ꓮ ꓡꓲ ꓡꓱꓸ ꓙꓰ꓿ ꓪꓴꓸ ꓡꓯ ꓗꓷ ꓠꓯꓹ ꓬꓲ ꓫꓵꓻ ꓕꓯ ꓬꓲ ꓙꓳ ꓟꓽ ꓡꓱꓸ ꓬꓲ ꓔꓯ ꓔꓵꓸ ꓖꓴ꓿ ꓟꓲ ꓠꓯ ꓗꓪ ꓡꓲꓽ ꓡꓱꓼ ꓜꓴ ꓙꓳˍ ꓥ꓿ ꓟꓴꓽ ꓗꓪ ꓕꓯꓽ ꓢꓲ ꓗꓪ ꓠꓬ ꓡꓱꓼ ꓜꓴ ꓖꓴ ꓟꓽ ꓙꓳ꓿ ꓮꓸ ꓫꓵ ꓖꓶ ꓖꓴ ꓗꓪ ꓧꓶꓸ ꓡꓶꓽ ꓢꓯꓼ ꓐꓽ ꓓꓴˍ ꓟꓲ ꓖꓴ ꓗꓪ ꓟꓽ ꓙꓳˍ꓿ ꓕꓲ ꓞꓲꓼ ꓕꓲ ꓑ ꓗꓹ ꓛꓲˍ ꓟ ꓟꓵꓽ ꓥꓳ꓿ ꓬꓲ ꓟꓶꓽ ꓕꓲ ꓝꓲꓸ ꓗꓪ ꓟꓴ ꓖꓶ ꓓꓴ ꓕꓳ 22 ꓕꓱ 3 ꓝꓲꓸ ꓗꓪ ꓐꓰ 5 ꓝꓲꓸ ꓗꓪ ꓛꓲ ꓕꓱ ꓡꓱ ꓐꓯˍ꓿ ꓪꓴ-ꓢ ꓙꓱꓽ ꓘꓶꓽ ꓶꓻ ꓞꓹ ꓟ ꓮꓸ ꓫꓵˍ ꓟꓲ ꓕꓱ ꓡꓱ ꓗꓪ ꓑꓳꓸ ꓖꓳ ꓗꓪ ꓟꓽ ꓙꓳ꓿ ꓪꓴ-ꓢ ꓐꓰ ꓮ ꓣꓳ ꓤ ꓙꓵꓽ ꓠꓬꓲꓸ ꓕꓲ ꓠꓬ ꓡꓳ ꓒꓱ ꓠꓯꓸꓼ ꓗꓪ ꓓꓻ ꓢꓲ ꓬꓲ ꓚꓳ ꓑꓸ ꓐꓴ ꓠꓬ ꓬꓲ ꓔꓯ ꓣꓱꓽ ꓙ ꓥꓳ꓿ ꓬꓲ ꓪꓽ ꓠꓬ ꓬꓲ ꓒꓬꓱꓽ ꓔꓯ ꓟꓳꓻ ꓥꓳ꓿ ꓕꓱ ꓮꓽ ꓞꓳ ꓟꓳ-ꓫꓲ ꓟꓽ ꓟꓳꓻ ꓥ꓿ ꓮ ꓟ ꓠꓽ ꓣꓳ ꓠꓽ ꓬꓲ ꓒꓬꓱꓽ ꓔꓯ ꓟꓳꓻ ꓥꓳ꓿ ꓙ ꓟꓳ ꓘꓶꓽ ꓕꓲ ꓟ ꓟꓶ ꓡꓳ ꓡꓯ ꓕꓯ ꓮ ꓕꓯꓽ ꓢꓲ ꓟꓳꓻ ꓐꓯ ꓠꓴ ꓟ ꓖꓳ ꓟ ꓔꓯ ꓡꓰ ꓛꓸ ꓫꓵꓽ ꓥꓳ꓿ ꓥ ꓢꓲ ꓒꓽ ꓔꓯ ꓟꓳꓻ ꓥꓳ꓿ ꓬꓲ ꓟꓬꓱꓽˍ ꓟꓲ ꓬꓲ ꓪꓽ ꓥꓶꓽ ꓛꓲ ꓗꓪ ꓐꓳ ꓔ ꓥꓳ꓿ ꓖꓳ ꓗꓪ ꓠꓬ ꓢ ꓘꓪ ꓟꓽ ꓙꓳ꓿ ꓟꓬ ꓡꓳ ꓠꓬꓲ ꓟꓳꓻ ꓓꓴˍ ꓟꓲ ꓟꓲꓽ ꓟꓲ ꓠꓬꓲ ꓟꓳꓻ ꓓꓴˍ ꓟꓲ ꓣꓱꓽ ꓟꓽ ꓬꓲꓼ꓿ ꓮ ꓡꓲꓳ ꓐꓯ ꓠꓬ ꓢꓲ ꓒꓽ ꓪꓴ-ꓢ ꓠꓬ ꓬꓲ ꓪꓽ ꓠꓬꓲ ꓟꓳꓻ ꓓꓴ ꓥ ꓡꓳ꓿ ꓬꓲ ꓪꓽ ꓠꓬ ꓕꓲ ꓞꓲꓼ ꓕꓲ ꓑ ꓪ ꓔꓱꓹ ꓬꓰˍ ꓥꓳ꓿ ꓖꓳ ꓡꓱ ꓠꓬꓲ ꓪꓴ-ꓢ ꓟꓵꓽ ꓗꓪ ꓛꓲ ꓬꓰˍ ꓟ ꓟꓵꓽ ꓠꓬ ꓮ ꓟꓬ ꓟꓽ ꓞꓲ ꓗꓹ ꓛꓲˍ ꓟ ꓟꓵꓽ ꓥꓳ ꓥ꓿ ꓕꓲ ꓧꓪꓹ ꓙꓳ ꓕꓯ ꓟꓸ ꓒ ꓕꓲ ꓣꓳ ꓕꓱ ꓡꓱ ꓐꓯˍ꓿ ꓡ ꓞꓳ ꓕꓲ ꓣꓳ ꓟꓶꓽ ꓙꓽ ꓗꓪ ꓫꓵꓻ ꓙꓳ ꓐꓯ ꓝꓲ ꓠꓲ ꓫꓵꓻ ꓪꓽ ꓘꓴ ꓠꓬꓹ ꓣꓳ ꓫꓵꓻ ꓜꓽ ꓓꓳ ꓬꓲ ꓫꓵꓻ ꓙꓽ ꓚ ꓝꓲ ꓟ ꓟ ꓠꓲ ꓗꓷ ꓟꓸ ꓒꓽꓳ ꓥ ꓜꓽ ꓟ ꓫꓵꓻ ꓫꓬ ꓠꓲ ꓪꓽ ꓟ ꓘꓴ ꓙ ꓡꓯ ꓐꓯ ꓝꓲ ꓳ ꓦꓳ ꓫꓵꓻ ꓪꓽ ꓟ ꓘꓴ ꓔꓴ ꓟꓸ ꓟꓲ ꓩꓴꓽ ꓩꓴꓽ ꓚ ꓬꓲ ꓓ ꓞꓳ ꓕꓲ ꓣꓳ ꓔꓶ ꓑꓲ ꓡ ꓟꓸ ꓒꓽꓳ ꓟꓸ ꓒꓽꓳ ꓟꓸ ꓒꓽꓳ ꓟꓽ ꓜꓳꓽ ꓟꓽ ꓜꓳꓽ ꓐꓯˍ ꓙꓳ꓿ ꓮ ꓡꓲ ꓗꓷ ꓥ ꓐꓯ ꓠꓲ ꓟꓸ ꓟꓲ ꓟꓽ ꓛꓬ ꓓꓳ ꓓ ꓟꓽ ꓫꓵ ꓐꓷˍ ꓟꓽ ꓫꓵ ꓖꓴ ꓡꓳ ꓕꓲ ꓚꓱꓹˍ ꓟꓽ ꓫꓵ ꓐꓷˍ ꓙꓳ ꓤꓲ ꓡꓳ ꓙꓳ꓿ ꓮ ꓕꓽ ꓟꓸ ꓒ ꓟ ꓮ ꓡꓲ ꓚ ꓟꓽ ꓠ ꓬꓲ ꓔꓯ ꓥ ꓟꓴꓽ ꓗꓪ ꓧꓳꓽ ꓑꓲ ꓣꓳ ꓟꓯ꓿ ꓮ ꓟꓶ ꓥꓪ ꓚ ꓟꓽ ꓗꓴꓸ ꓢꓲ ꓬꓲ ꓠꓲ ꓝꓲ ꓒꓵꓽ ꓞꓲꓼ ꓒꓵꓽ ꓚ ꓟꓳ ꓡ ꓕꓽ ꓬꓲ ꓠꓲ ꓟꓯꓼ ꓘꓰꓽ ꓣꓳ ꓜꓲ ꓮ ꓐꓽ ꓙꓳ ꓘꓰꓽ ꓕꓯ ꓢꓴ ꓠꓲ ꓠꓬꓲ ꓫꓵꓻ ꓐꓯ ꓩꓴ ꓬꓰ ꓠꓯ ꓪ ꓕꓽ ꓠꓲ ꓑꓲ ꓡꓳ ꓫꓵꓽ ꓪ ꓕꓽ ꓠꓽ ꓗꓷ ꓠꓯ ꓬꓲ ꓡꓯꓼ ꓒꓯꓹ ꓝꓸ ꓕꓽ ꓖꓶ ꓟꓸ ꓒꓽꓳ ꓥ ꓕꓯ ꓡꓯꓼ ꓒꓯꓹ ꓝꓸ ꓠꓹ ꓟ ꓝꓸ ꓙꓰ ꓡꓰ ꓐꓯ ꓙꓳ꓿ ꓥ ꓝꓸ ꓟꓽ ꓘꓴ꓾ ꓥ ꓠꓴ ꓔꓯ ꓚ ꓟꓽ ꓘꓴ꓾ ꓫꓵꓻ ꓟꓵ ꓮ ꓡꓲ ꓐꓯ ꓟꓴꓽ ꓗꓪ ꓐꓱ ꓡꓰ ꓥ ꓬꓲ ꓧꓳꓽ ꓑꓲ ꓗꓪ ꓟꓸ ꓟꓲ ꓚ ꓓꓳ ꓥ ꓟꓶ ꓥ ꓟꓽ ꓚ ꓕꓱ ꓡꓱ ꓐꓯ ꓙꓳ꓿ ꓕꓱ ꓡꓱ ꓗꓹ ꓥ ꓟꓲ ꓠꓯ ꓕꓱ ꓟ ꓗꓪ ꓕꓱ ꓡꓱ ꓗꓹ ꓫꓵꓽ ꓥ ꓐꓷ꓿ ꓖꓳ ꓡꓱ ꓟꓲ ꓪꓴ-ꓢ ꓟꓵꓽ ꓗꓪ ꓠꓽ ꓕꓲ ꓞꓲꓼ ꓕꓲ ꓑ ꓕꓶꓸ ꓟ ꓟꓵꓽ ꓗꓪ ꓥꓳ ꓥ꓿ ꓖꓳ ꓡꓱ ꓠꓬꓲ ꓠꓬꓲꓸ ꓟꓲ ꓣꓳ ꓪꓴ-ꓢ ꓔꓯ ꓟꓳꓻ ꓪ ꓠꓹ ꓟ ꓐꓱ ꓶ ꓠꓬ ꓪꓴ-ꓢ ꓬꓲ ꓢꓲꓽ ꓫꓬ ꓕꓳ ꓗꓪ ꓐꓯ ꓓ ꓟ ꓐꓯ ꓘꓶꓽ ꓕꓱ ꓟ ꓠꓯꓸꓼ ꓗꓪ ꓣꓳ ꓔꓯ ꓟꓸ ꓖꓶ ꓔ ꓟ ꓑꓶꓸ ꓓꓴ ꓬꓲꓼ ꓤ ꓠꓬꓲ ꓤ ꓐꓴ ꓣꓳ ꓡꓯꓼ ꓫꓵ ꓪꓴ-ꓢ ꓐꓯ ꓘꓶꓽ ꓗꓪ ꓐꓰ ꓣꓳ ꓡꓯꓼ ꓫꓵ ꓪꓴꓽ ꓡ ꓝꓲ ꓡꓯ꓿ ꓮ ꓟꓶ ꓣꓳ ꓮ ꓒꓵꓽ ꓤ ꓠꓲꓹ ꓫꓵ ꓠꓬ ꓮ ꓒꓵꓽ ꓕꓵꓼ ꓠꓽ ꓓ ꓟꓽ ꓥ꓿ ꓮ ꓒꓵꓽ ꓤ ꓠꓲꓹ ꓫꓵ ꓮ ꓒꓵꓽ ꓕꓵꓼ ꓠꓽ ꓓ꓿ ꓮ ꓑꓳ ꓬꓲ ꓟꓳꓽ ꓤ ꓠꓲꓹ ꓫꓵ ꓠꓬ ꓮ ꓑꓳ ꓕꓵꓼ ꓠꓽ ꓓ꓿ ꓖꓳ ꓟ ꓡꓰ ꓐꓰ ꓣꓳ ꓠꓬ ꓦ ꓗꓪ ꓢꓷꓸ ꓡ ꓠꓹ ꓟ ꓪꓴ-ꓢ ꓗꓴꓽ ꓗꓪ ꓙꓰ ꓠꓹ ꓟ ꓐꓱ ꓢꓷꓸ ꓠꓹ ꓟ ꓐꓱ ꓠꓬ ꓪꓴ-ꓢ ꓐꓯ ꓘꓶꓽ ꓕꓲ ꓟ ꓥꓳ꓿ ꓣꓳ ꓜꓲ ꓔꓯ ꓫꓬꓹ ꓔꓱꓹ ꓓꓴ꓾ ꓣꓳ ꓜꓲ ꓔꓯ ꓡꓶꓸ ꓑ ꓡꓳ꓾ ꓣꓳ ꓜꓲ ꓔꓯ ꓢꓲꓽ ꓫꓬ ꓡꓰ ꓝꓴ ꓠꓬ ꓪꓴ-ꓢ ꓬꓲ ꓐꓯ ꓘꓶꓽ ꓕꓲ ꓟ ꓗꓪ ꓐꓰ ꓥꓳ꓿ ꓖꓳ ꓡꓱ ꓠꓬꓲ ꓣꓳ ꓮ ꓡꓲ ꓕꓱ ꓥ ꓟꓲ ꓪꓴ-ꓢ ꓐꓯ ꓘꓶꓽ ꓠꓯꓸꓼ ꓗꓪ ꓧꓪ ꓢꓲ ꓪꓴ-ꓢ ꓔꓯ ꓟꓳꓻ ꓪ ꓚꓱꓽ ꓠꓬ ꓪꓴ-ꓢ ꓐꓯ ꓘꓶꓽ ꓠꓯꓸꓼ ꓗꓪ ꓙꓳˍ ꓐꓷ ꓐꓯˍ ꓟ ꓔꓯ ꓧꓪ ꓟꓲ ꓢꓲ ꓔꓱꓹ ꓚꓵˍ ꓟ ꓪꓴ-ꓢ ꓔꓯ ꓧꓪ ꓟꓶ ꓡꓰ ꓗꓪ ꓛꓲ ꓣꓱꓽ ꓠꓬ ꓪꓴ-ꓢ ꓐꓲ ꓪꓴꓽ ꓡꓳ ꓬꓲ ꓗꓪ ꓛꓲ ꓫꓱꓽ ꓬꓰ ꓡꓯ ꓐꓯˍ ꓟ ꓟꓸ ꓟꓲ ꓗꓪ ꓐꓰ ꓕꓲ ꓖ ꓕꓲ ꓘꓶꓽ ꓢꓯꓼ ꓖꓶˍ ꓟ ꓕꓲ ꓗꓪ ꓛꓲ ꓥꓳ ꓥ꓿ ꓪꓴ-ꓢ ꓢꓲ ꓡꓲ ꓟ ꓣꓱꓽ ꓛꓲ ꓣꓳ ꓮꓽ ꓙꓵ ꓢꓴ ꓠꓯꓸꓼ ꓗꓪ ꓑꓯꓹ ꓟꓶ ꓡꓰ ꓝꓲ ꓪꓽ ꓘꓴˍ ꓥꓳ ꓥ꓿ ꓟꓽ ꓐꓽꓳ ꓠꓴ ꓔꓯ ꓫꓵˍ ꓟꓳ꓾ ꓠꓴ ꓐꓯ ꓘꓶꓽ ꓕꓲ ꓖ ꓕꓲ ꓘꓶꓽ ꓢꓳ ꓟꓶˍ ꓟ ꓦ ꓗꓪ ꓡꓯꓼ ꓫꓵ ꓢꓷꓸ ꓡ ꓝꓲ ꓪꓴꓽ ꓡ ꓝꓲ꓿ ꓠꓴ ꓠꓲꓹ ꓡꓶꓽ ꓐꓰ ꓠꓴ ꓔꓱꓹ ꓚꓵˍ ꓟ ꓠꓯꓸꓼ ꓗꓪ ꓢꓷꓸ ꓡ ꓝꓲ꓿ ꓠꓴ ꓖꓶ ꓡ ꓟ ꓢꓯꓼ ꓪꓽ ꓑꓶꓸ ꓓꓴ ꓠꓴ ꓐꓯ ꓘꓶꓽ ꓠꓯꓸꓼ ꓗꓪ ꓡꓯꓼ ꓫꓵ ꓫꓬꓹ ꓔꓱꓹ ꓢꓲ ꓥꓪ ꓠꓴ ꓔꓯ ꓦ ꓗꓪ ꓡꓯꓼ ꓫꓵ ꓪꓴꓽ ꓡ ꓝꓲ ꓡꓯ꓿ ꓠꓴ ꓗꓴꓷꓼ ꓗꓪ ꓛꓲ ꓠꓹ ꓟ ꓥꓪ ꓠꓴ ꓠꓬꓲꓸ ꓟꓲ ꓕꓱ ꓕꓲ ꓙꓵꓹ ꓕꓱ ꓕꓲ ꓠꓬꓲ ꓕꓱ ꓕꓲ ꓜꓶꓻ ꓜꓶꓻ ꓠꓬ ꓥꓪ ꓠꓴꓽ ꓜꓶꓻ ꓗꓪ ꓫꓬꓹ ꓑꓱ ꓠꓲꓹ ꓟ ꓔꓯ ꓫꓬꓹ ꓡꓶꓸ ꓢꓲ ꓪꓴ-ꓢ ꓗꓴꓷꓼ ꓗꓪ ꓓꓵꓽ ꓙꓰ ꓐ ꓡ ꓠꓹ ꓟ ꓪꓴ-ꓢ ꓐꓯ ꓘꓶꓽ ꓡꓰ ꓥꓪ ꓠꓴꓽ ꓔꓯ ꓙ ꓖꓴ ꓧꓳꓽ ꓖꓶ ꓡꓯ꓿ ꓪꓴ-ꓢ ꓠꓴ ꓫꓵꓽ ꓫꓬ ꓟ ꓡꓰ ꓥꓪ ꓠꓴꓽ ꓔꓯ ꓙꓲˍ ꓟ ꓚꓱꓹ ꓗꓪ ꓧꓳꓽ ꓖꓶ ꓡꓯ꓿ ꓬꓰ-ꓢꓴ ꓟꓲ ꓗꓪ ꓐꓰ ꓓꓰꓽˍ ꓡꓳ꓿ ꓕꓱ ꓡꓱ ꓒꓬꓱꓼ ꓡ ꓝꓲ꓿